ꓠꓬꓲ ꓟꓲ ꓕꓱ ꓕꓲ ꓙꓵꓹ ꓗꓪ ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓧꓳꓽ ꓢꓴ ꓔꓯ ꓖꓼ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓧꓳꓽ ꓢꓴ ꓔꓯ ꓖꓼˍ ꓟ ꓕꓱ ꓟ ꓠꓽ ꓠꓲ ꓣꓳ ꓪꓴ-ꓢ ꓕꓳ ꓶ ꓗꓪ ꓡꓳꓸ ꓠꓬ ꓕꓯ ꓟꓽ ꓢꓷꓸ ꓫꓵꓽ ꓟꓸ ꓟꓲ ꓔꓲ ꓠꓲ ꓮ ꓗꓪ ꓟꓽ ꓚ ꓙꓰ ꓪ꓿ ꓬꓰ-ꓢꓴ ꓦꓵꓻ ꓟꓸ ꓟꓲ ꓟ ꓔꓯ ꓐꓯˍ ꓠꓲ ꓐꓶꓽ ꓓꓳ ꓟꓵꓽ ꓗꓪ ꓢꓷꓸ ꓠꓲꓹ ꓙꓳ ꓢꓴ ꓕꓲ ꓧꓳꓽ ꓙꓳˍ ꓥ ꓙꓳ꓿ ꓬꓲ ꓪꓽ ꓠꓬ ꓗꓴ ꓤ ꓔꓯ ꓖꓼ ꓡ ꓥ ꓙꓳ꓿ ꓗꓴ ꓤ ꓡꓰ ꓧꓳꓽˍ ꓟ ꓟ-ꓕꓲ ꓕꓳ ꓶ 2 ꓕꓱ 1 ꓝꓲꓸ ꓗꓪ ꓡꓳꓸ ꓠꓬ ꓕꓯ ꓮ ꓠꓯ ꓬꓲ ꓜꓲ ꓐꓰ ꓚꓬꓹ ꓠꓬꓲ ꓚꓬꓹ ꓠꓬꓲ ꓥꓳ ꓐꓯ ꓠꓬ ꓙꓳ ꓐꓱ-ꓡꓱ-ꓦꓱ ꓗꓪ ꓖꓼ ꓛꓲ ꓡ ꓕꓲ ꓠꓬꓲ ꓟ ꓩꓴ-ꓡꓲ ꓪ ꓔꓲ ꓠꓲ ꓢꓪꓸ ꓢꓪꓽ ꓢꓪꓸ ꓖꓴ ꓗꓪ ꓙꓳ ꓔ ꓩꓴ ꓡ ꓕꓽ ꓠꓬꓲꓽ ꓘꓳꓼ ꓖꓼ ꓡꓯꓼ ꓖꓼ ꓙꓲ ꓟꓶ ꓫꓵ ꓡꓰꓳ ꓙꓳ꓿ ꓦ ꓦ ꓪꓴꓽ ꓫꓵꓽ ꓖꓼ ꓕꓱ ꓫꓵꓽ ꓟꓽ ꓥ꓿ ꓮ ꓡꓲꓳ ꓐꓯ ꓠꓬ ꓬꓲ ꓪꓽ ꓪꓴꓸ ꓔꓴˍ ꓟ ꓗꓴ ꓤ ꓟꓳꓻ ꓡ ꓕꓲ ꓠꓬꓲ ꓗꓪ ꓐꓰ ꓢꓪꓸ ꓩꓴ ꓡ ꓟ ꓕꓲ ꓐꓯ ꓔ ꓟ ꓗꓪ ꓐꓰ ꓙꓳ ꓐꓱ-ꓡꓱ-ꓦꓱ ꓗꓪ ꓬꓰ-ꓢꓴ ꓔꓯ ꓫꓵꓻ ꓐꓰ ꓫꓱꓸ ꓠꓲꓹ ꓟ ꓢꓲꓹ ꓜꓲ ꓟꓳꓻ ꓬꓰ ꓔꓲ ꓖꓶˍ ꓟ ꓦꓬꓼ ꓠꓬꓲ ꓗꓪ ꓛꓲ ꓠꓬꓲꓽ ꓘꓳꓼ ꓖꓼ ꓡꓯꓼ ꓖꓼ ꓙꓲ ꓡꓳ ꓙꓳ꓿ ꓖꓳ ꓡꓱ ꓥ ꓟ ꓑꓶꓸ ꓓꓴ ꓠꓬꓲꓽ ꓘꓳꓼ ꓟ ꓮꓸ ꓐꓲ ꓮꓽ ꓙꓵ ꓕꓼ ꓢꓰꓼ ꓩꓴ ꓠ ꓗꓷ ꓡꓰ ꓓꓴ ꓟ ꓕꓱ ꓟ ꓪꓴꓸ ꓠꓬꓲ ꓥ꓿ ꓮ ꓡꓲꓳ ꓐꓯ ꓠꓬ ꓖꓳ ꓗꓪ ꓬꓲ ꓪꓽ ꓔꓯ ꓘꓳ ꓫꓱ ꓫꓱ ꓗꓪ ꓠ ꓠꓬꓲ ꓢꓲ ꓠ ꓠꓬꓲ ꓟꓶˍ ꓟ ꓗꓪ ꓐꓰ ꓦꓬꓼ ꓠꓬꓲ ꓔꓯ ꓔ ꓩꓴ ꓠꓬ ꓠꓬꓲꓽ ꓘꓳꓼ ꓖꓼ ꓡꓯꓼ ꓖꓼ ꓙꓲ꓿ ꓖꓳ ꓡꓱ ꓠꓬꓲ ꓬꓲ ꓪꓽ ꓙ ꓖꓴ ꓫꓱꓽˍ ꓟ ꓠꓬꓲꓽ ꓘꓳꓼ ꓔꓲ ꓫꓱꓽ ꓦ ꓐ ꓢ ꓟ ꓫꓱꓽ ꓥꓪꓽ ꓟ ꓫꓱꓽ ꓕꓱ ꓟ ꓣꓳ ꓔꓯ ꓟꓽ ꓐꓯ ꓖꓶ ꓡ꓿ ꓖꓳ ꓡꓱ ꓥ ꓟꓲ ꓠꓬꓲꓽ ꓘꓳꓼ ꓐꓯˍ ꓟ ꓠꓬ ꓤ ꓠꓱ ꓐꓱ-ꓡꓱ-ꓦꓱ ꓗꓪ ꓔꓬ ꓟ ꓮꓸ ꓐꓲ ꓤ ꓔꓯ ꓠꓬꓲꓽ ꓘꓳꓼ ꓟ ꓙꓵꓽ ꓢꓷꓸ ꓠꓲꓹ ꓙꓳ ꓒ ꓐꓴ ꓟꓸ ꓖꓶ ꓡ ꓟ ꓦꓬꓼ ꓠꓬꓲ ꓔꓯ ꓢꓪꓸ ꓢꓷꓸ ꓢꓰꓼ ꓗꓷꓳ ꓙꓳ ꓥ ꓪ꓿ ꓠꓴ ꓠꓬꓲꓽ ꓘꓳꓼ ꓖꓼ ꓡꓯꓼ ꓖꓼ ꓙꓲ ꓕꓲ ꓘꓳꓼ ꓐꓶꓽ ꓖꓼ ꓡꓯꓼ ꓖꓼ ꓙꓲ ꓖꓼ ꓡꓯꓼ ꓧꓪꓹ ꓕꓽ ꓠꓽ ꓖꓳ ꓫꓵꓽ ꓟꓵꓽ ꓗꓪ ꓠꓬ ꓲ-ꓣ ꓟꓵꓽ ꓗꓪ ꓙꓳ ꓙꓳ ꓙꓲ-ꓣꓴ-ꓢ-ꓡꓱ ꓗꓪ ꓖꓼ ꓡꓳ ꓫꓵꓽ ꓥꓳ ꓫꓬꓹ ꓠꓲ ꓟꓳꓼ ꓡꓳ ꓐꓰ ꓖꓼ ꓠꓬ ꓖꓼ ꓟꓽ ꓠ꓿ ꓟꓳꓼ ꓡꓳ ꓠꓬ ꓟꓶꓽ ꓞ ꓟꓶ ꓞ ꓬꓲꓼ ꓔ ꓗꓹ ꓠꓹ ꓠꓽ ꓬꓲꓼ ꓟꓽ ꓢꓷ꓿ ꓢ ꓘꓪ ꓗꓴ ꓤ ꓑ ꓓꓳ ꓡ ꓠꓬ ꓖꓼ ꓖꓰ ꓗꓴ ꓤ ꓡꓳꓹ ꓠꓬ ꓟꓽ ꓪꓴꓸ ꓔꓬ꓿ ꓫꓸ ꓠꓯ ꓓꓰꓽ ꓧꓪꓸ ꓝꓸ ꓖꓰ ꓮ ꓡꓲ ꓖꓼ ꓡꓯꓽ ꓧꓪ ꓟ ꓙ ꓖꓴ ꓗꓪ ꓟꓬ ꓛꓲ ꓪꓴꓽ ꓧꓶꓽ ꓡꓰ ꓣꓳ ꓟꓽ ꓢꓷ꓿ ꓡꓳꓽ ꓕꓳ ꓐꓯˍ ꓟ ꓕꓱ ꓕꓲ ꓫꓵꓽ ꓠꓽ ꓬꓲꓻ ꓙꓬ ꓟꓽ ꓓꓳꓻˍ ꓟ ꓧꓶꓹ ꓕꓲ ꓠꓽ ꓙ ꓖꓴ ꓫꓱꓽ ꓐ ꓡ ꓙꓳ꓿ ꓖꓳ ꓠꓬꓲ ꓡꓳꓽ ꓕꓳ ꓓꓯꓽ ꓢꓲ ꓜꓶꓽ ꓢꓲ ꓘꓶꓽ ꓛꓲ ꓓꓰ ꓗꓪ ꓕꓳꓽ ꓑꓹ ꓓꓰ ꓗꓪ ꓕꓲ ꓠꓬꓲ ꓕꓲ ꓠꓬꓲ ꓫꓱꓽ ꓩꓴ ꓡ ꓟ ꓙꓬ ꓠ ꓙꓬ ꓞꓹ ꓠ ꓞꓹ ꓙꓬ ꓝꓲꓸ ꓛꓲ ꓡ ꓙꓬ ꓡ ꓪ꓾ ꓞꓹ ꓝꓲꓸ ꓛꓲ ꓡ ꓞꓹ ꓡ ꓪ꓿ ꓘꓶꓽ ꓛꓲ ꓓꓰ ꓟꓵꓽ ꓕꓳꓽ ꓑꓹ ꓓꓰ ꓟꓵꓽ ꓗꓪ ꓠꓽ ꓮꓸ ꓫꓵꓹ ꓙꓲꓽ ꓜꓻ ꓒꓴ ꓤ ꓖꓶ ꓚꓬ ꓦ ꓟꓽ ꓠꓸ ꓙꓳ꓿ ꓕꓲ ꓑꓵꓽ ꓟ ꓗꓪ ꓛꓬꓹ ꓦ ꓥꓳ ꓙꓳˍ ꓟ ꓐꓯ ꓗꓸ ꓠꓯꓸ ꓣꓳꓽ ꓡꓽ ꓡ ꓐꓯ ꓖꓪ ꓟꓽ ꓥ ꓕꓲ ꓖ ꓙꓱꓽ ꓔꓯꓹ ꓢꓲ ꓗꓷ ꓛꓲ ꓟ ꓗꓪ ꓕꓲ ꓑꓵꓽ ꓗ ꓬꓹ ꓐꓴ ꓙꓳ꓿ ꓮ ꓡꓲ ꓧꓪ ꓟꓳ ꓟꓽ ꓓ ꓚꓬꓹ ꓙꓳ꓿ ꓖꓳ ꓡꓱ ꓥ ꓟ ꓑꓶꓸ ꓓꓴ ꓕꓲ ꓡꓲ ꓔꓳꓸ ꓫꓵꓽ ꓗꓪ ꓧꓳꓽ ꓢꓴ ꓠꓲ ꓮ ꓡꓲ ꓧꓪ ꓠꓬ ꓟꓽ ꓵ ꓠꓵ ꓠꓵ ꓡꓯꓼ ꓟꓲ ꓟꓽ ꓡ ꓡ ꓕꓲ ꓡꓲ ꓖꓼ ꓩꓴ ꓡ ꓕꓯ ꓐꓱ-ꓡꓱ-ꓦꓱ ꓗꓪ ꓖꓼ ꓛꓲ ꓡꓳ꓿ ꓐꓱ-ꓡꓱ-ꓦꓱ ꓗꓪ ꓛꓲ ꓡ ꓕꓯ ꓞꓳ ꓫꓵꓽ ꓤ ꓟꓽ ꓐꓯꓳ ꓟ ꓪꓴꓸ ꓗꓪ ꓚꓳꓸ ꓠꓽ ꓪꓴꓸ ꓗꓪ ꓠꓬ ꓤ ꓠꓱ ꓤ ꓐꓰ ꓬꓲ ꓟꓽ ꓟ ꓟ ꓡꓲꓹ ꓐꓰ ꓬꓳ-ꓢꓷ ꓔꓯ ꓟꓳꓻ ꓠꓬ ꓬꓲ ꓪꓽ ꓗꓹ ꓛꓲ ꓢꓲ ꓫꓵꓻ ꓐꓰ ꓫꓱꓸ ꓠꓲꓹ ꓟ ꓢꓲꓹ ꓜꓲꓽ ꓐꓰ ꓟꓳꓻ ꓬꓰ ꓔꓲ ꓖꓶ ꓩꓴ ꓡꓺꓳ ꓙꓳ꓿ ꓧꓳꓽ ꓢꓴ ꓔꓯ ꓖꓼˍ ꓟ ꓬꓲ ꓙꓲ ꓖꓴ ꓠꓬ ꓢꓯꓼ ꓟꓬ ꓢꓲ ꓒꓽ ꓐꓰ ꓪꓽ ꓡꓯꓽ ꓘꓳ ꓚꓱꓹ ꓫꓵꓻ ꓟ ꓖꓶ ꓮ ꓡꓲ ꓪꓴꓻ ꓛꓲ ꓕꓲ ꓘꓴꓸ ꓔꓯꓹ ꓡ ꓥ ꓟꓽ ꓢꓷ꓾ ꓢ ꓗꓲ ꓡꓳꓸ ꓛꓲ ꓡꓲꓹ ꓟꓽ ꓢꓷ꓾ ꓣꓳ ꓔꓯ ꓗꓽ ꓠꓽ ꓟꓽ ꓐꓯ ꓖꓶ ꓡ ꓥ꓿ ꓖꓳ ꓡꓱ ꓫꓵꓽ ꓟ ꓕꓲ ꓒꓵꓹ ꓡꓯꓼ ꓫꓴ ꓟ ꓕꓱ ꓡꓰ ꓔꓲ ꓖꓶ ꓩꓴ ꓡ ꓕꓽ ꓠꓴ ꓟꓽ ꓗꓹ ꓛꓲ꓿ ꓣꓳ ꓔꓯ ꓔꓲ ꓖꓶ ꓡ ꓖꓶ ꓣꓳ ꓗꓹ ꓛꓲ ꓥꓳ꓿ ꓣꓳ ꓔꓯ ꓖꓶ ꓡ ꓢꓴ ꓔꓯ ꓖꓶ ꓣꓳ ꓗꓹ ꓛꓲ ꓥꓳ꓿ ꓬꓰ-ꓢꓴ ꓟꓲ ꓗꓹ ꓛꓲ ꓥꓳ꓿ ꓬꓰ-ꓢꓴ ꓞꓳ ꓫꓵꓽ ꓤ ꓔꓯ ꓪꓴꓸ ꓓꓵ ꓕꓵꓼˍ ꓟ ꓡꓰ ꓟꓽ ꓞꓲ ꓒꓵꓽˍ ꓟ ꓖꓴꓽ ꓙꓴ ꓔꓲ ꓖꓴ ꓩꓴ ꓡ꓿ ꓪꓴꓸ ꓠꓬꓲ ꓬꓰ-ꓢꓴ ꓐꓰ ꓧꓳꓹ ꓡꓰ ꓚꓱꓹ꓾ ꓬꓰ-ꓢꓴ ꓐꓰ ꓪꓽ ꓡꓰ ꓚꓱꓹ꓾ ꓬꓰ-ꓢꓴ ꓠꓬ ꓢꓯꓼ ꓟꓬ ꓥ ꓡꓳ꓿ ꓢꓯꓼ ꓟꓬ ꓐꓰ ꓪꓽ ꓡꓰ ꓕꓯ ꓢꓯꓼ ꓟꓬ ꓝꓸ ꓟꓶ ꓐꓯˍ ꓟ ꓠꓬ ꓬꓰ-ꓢꓴ ꓔꓯ ꓪꓽ ꓡꓰˍ ꓟ ꓔꓯ ꓐꓯ ꓔꓬ ꓓꓴ ꓟ ꓥ ꓪ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓟꓴꓽ ꓗꓪ ꓗꓴ ꓤ ꓡꓰ ꓧꓳꓽ ꓕꓽ ꓢꓲ ꓠꓲ ꓬꓰ-ꓢꓴ ꓔꓬ ꓗꓪ ꓛꓲˍ ꓟ ꓡꓰ ꓐꓰ ꓣꓳ ꓔꓯ ꓠꓬ ꓢꓲꓽ ꓫꓬ ꓟ ꓡꓰ ꓧꓳꓽˍ ꓟ ꓗꓪ ꓐꓰ ꓢꓲ ꓡꓰ ꓟꓴꓽ ꓗꓪ ꓦꓲ ꓗꓪ ꓛꓲ ꓓ ꓥ꓾ ꓬꓰ-ꓢꓴ ꓔꓬ ꓗꓪ ꓛꓲ ꓓ ꓥ ꓐꓰ ꓢꓯꓼ ꓖꓶ ꓠꓲꓹ ꓫꓵˍ ꓡꓳ꓿ ꓬꓳ-ꓦ 16 ꓕꓱ 8 ꓝꓲꓸ ꓗꓪ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓐꓯ ꓟꓴ ꓘꓶꓽˍ ꓟ ꓐꓰ ꓙꓵꓻ ꓫꓬ ꓟ ꓔꓯ ꓟꓸ ꓧꓪꓸ ꓛꓲ ꓡ ꓝꓲˍ ꓥ ꓙꓳ꓿ ꓖꓳ ꓡꓱ ꓥ ꓟ ꓑꓶꓸ ꓓꓴ ꓠꓬꓲꓸ ꓟꓲ ꓠꓴˍ ꓐꓰ ꓥꓪ ꓠꓯꓸꓼ ꓗꓪ ꓮꓽ ꓠꓱ ꓬꓲꓼ ꓐꓶꓽ ꓓꓳ ꓢꓷꓸ ꓠꓲꓹ ꓙꓳ ꓒ ꓐꓴ ꓔꓯ ꓕꓲ ꓠꓯꓼ ꓡꓰ ꓕꓲ ꓠꓯꓼ ꓕꓲ ꓢ ꓘꓪ ꓡꓰ ꓕꓲ ꓢ ꓘꓪ ꓗꓴ ꓤ ꓡꓰ ꓧꓳꓽˍ ꓟ ꓡꓰ ꓐꓰ ꓠꓬꓲꓸ ꓟꓲ ꓣꓳꓽ ꓠꓲꓹ ꓟ ꓠꓯꓸꓼ ꓗꓪ ꓓꓵꓽ ꓙˍ ꓟ ꓠꓬꓲꓸ ꓟꓲ ꓕꓱ ꓗꓪ ꓪꓽ ꓘꓴ ꓦꓲ ꓗꓪ ꓡꓻˍ ꓟ ꓠꓴ ꓮ ꓡꓲ ꓓꓵꓽ ꓙꓽ ꓢꓲ ꓡꓻˍ ꓡ꓿ ꓠꓴ ꓒ ꓠꓴ ꓟ ꓠꓲ ꓟꓽ ꓓ ꓪꓴꓽ ꓢ ꓙꓰ ꓐꓯ꓿ ꓠꓴ ꓓ ꓠꓴ ꓪꓴ-ꓢ ꓔꓯ ꓫꓱꓸ ꓖꓶ ꓠꓹ ꓟ ꓟꓴꓽ ꓖꓪ ꓕꓲ ꓚꓱꓹ ꓫꓱꓸ ꓖꓶ ꓡ ꓕꓯ ꓮ ꓡꓲ ꓟ ꓠꓲ ꓫꓱꓸ ꓖꓶ ꓐꓯ ꓢꓲ ꓫꓱꓸ ꓖꓶ ꓫꓵꓽ ꓥ꓿ ꓖꓳ ꓟ ꓣꓳ ꓢꓪꓸ ꓠꓬꓲ ꓮ ꓡꓲ ꓥ ꓟꓲ ꓥꓪ ꓔꓯ ꓠꓲꓹ ꓠꓵ ꓢꓴ ꓥꓪ ꓢꓲ ꓒꓽ ꓥꓪ ꓐꓱ ꓶ ꓫꓵꓻ ꓙ ꓢꓴ ꓥꓪ ꓔꓯ ꓢꓯꓸ ꓔꓬ ꓝꓲ ꓢꓴ ꓥꓪ ꓪꓴ-ꓢ ꓔꓯ ꓥꓪ ꓫꓱꓸ ꓖꓶˍ ꓥꓳ꓿ ꓕꓱ ꓡꓱ ꓓꓵꓽ ꓙꓽ ꓢꓲ ꓫꓱꓸ ꓖꓶˍ ꓟ ꓠꓬ ꓮꓸ ꓓꓲꓽ ꓒꓵꓽˍ ꓟ ꓥ ꓪ꓿ ꓪꓽ ꓘꓴ ꓦꓲ ꓗꓪ ꓡꓻˍ ꓟꓲ ꓥ ꓠꓲꓹ ꓟ ꓗꓪ ꓥꓪ ꓓꓵꓽ ꓙꓽ ꓢꓲ ꓪꓴ-ꓢ ꓐꓯ ꓘꓶꓽ ꓕꓲ ꓘꓶꓽ ꓡꓰ ꓕꓲ ꓘꓶꓽ ꓤ ꓔꓲ ꓠ ꓠꓹ ꓬꓲ ꓢꓲꓽ ꓓꓴ ꓥ꓿ ꓪꓴ-ꓢ ꓔꓯ ꓶꓼ ꓓꓰꓽ ꓪꓽ ꓘꓴ ꓓꓴ ꓥ ꓪ꓿ ꓐꓲ ꓕꓱ ꓡꓱ ꓓꓵꓽ ꓙꓽ ꓢꓲ ꓡꓻˍ ꓟ ꓠꓬ ꓢꓷꓸ ꓠꓲꓹ ꓙꓳ ꓒ ꓐꓴ ꓔꓯ ꓗꓴ ꓤ ꓡꓰ ꓧꓳꓽ ꓢꓲ ꓬꓰ-ꓢꓴ ꓔꓯ ꓧꓳꓽ ꓛꓲ ꓡ ꓟ ꓡꓰ ꓐꓰ ꓢꓲꓽ ꓫꓬ ꓟ ꓠꓴ ꓠꓯꓸꓼ ꓗꓪ ꓙꓰ ꓠꓲꓹ ꓫꓵˍ ꓟ ꓠꓲꓹ ꓟ ꓢꓯꓼ ꓪꓽ ꓧꓳꓽ ꓖꓶ ꓡ꓾ ꓠꓴ ꓙꓲꓻ ꓓꓵꓽ ꓙꓽ ꓡ꓿ ꓕꓱ ꓡꓱ ꓔ ꓟ ꓠꓬ ꓪꓴ-ꓢ ꓬꓲ ꓦ ꓡꓰ ꓣꓳ ꓔꓯ ꓙꓲˍ ꓟ ꓗꓪ ꓧꓳꓽ ꓙ ꓔꓬ ꓟ ꓥ ꓡꓳ꓿ ꓢꓲꓽ ꓫꓬ ꓟ ꓠꓬ ꓫꓴꓹ ꓣꓴˍ ꓟ ꓦꓬꓼ ꓠꓬꓲ ꓗꓪ ꓛꓲ ꓣꓳ ꓔꓯ ꓧꓳꓽ ꓙ ꓢꓴ ꓥ꓿ ꓢꓷꓸ ꓠꓲꓹ ꓙꓳ ꓒ ꓐꓴ ꓔꓯ ꓗꓴ ꓤ ꓡꓰ ꓧꓳꓽˍ ꓟ ꓠꓬ ꓐꓱ-ꓡꓱ-ꓦꓱ ꓗꓪ ꓛꓲ ꓬꓰ-ꓢꓴ ꓔꓯ ꓟꓳꓻ ꓕꓲ ꓠꓬꓲ ꓗꓪ ꓛꓲ ꓗꓴ ꓤ ꓖꓳ ꓟ ꓧꓳꓽ ꓩꓴ ꓡ ꓓꓴ ꓟ ꓥꓳ꓿ ꓠꓬꓲꓸ ꓟꓲ ꓠꓴꓽˍ ꓐꓰ ꓥꓪ ꓔꓯ ꓧꓳꓽ ꓙ ꓢꓴ ꓠꓬ ꓪꓴ-ꓢ ꓬꓲ ꓦ ꓥ ꓟ ꓑꓶꓸ ꓓꓴ ꓪꓴ-ꓢ ꓦ ꓔꓯ ꓠꓲꓹ ꓟ ꓕꓽ ꓫꓸ ꓡꓰ ꓝꓲ ꓐꓰ ꓬꓲ-ꓩꓴ-ꓢꓳ 4 ꓕꓱ 30 ꓝꓲꓸ ꓗꓪ ꓐꓳ ꓔ ꓟ ꓡꓰ ꓐꓰ ꓥ ꓪ꓿ ꓢꓲꓽ ꓫꓬ ꓕꓳ ꓟ ꓖꓶ ꓮꓽ ꓔꓳ ꓔꓯ ꓙꓳ ꓖꓶ ꓓꓰ ꓟꓽ ꓥ ꓫꓬ ꓠꓲ ꓝꓲ ꓓꓴ 12 ꓕꓱ 4 ꓝꓲꓸ ꓮꓽ ꓙꓵ ꓢꓴ ꓥ ꓡꓯ꓿ ꓝꓲ ꓓꓴ 12 ꓕꓱ 4 ꓝꓲꓸ ꓕꓲ ꓗꓪ ꓣꓳ ꓙꓵꓽ ꓢꓲ ꓕꓲ ꓓꓶꓽ ꓮ ꓜ ꓜꓽ ꓠꓬꓲ ꓡꓯ ꓠꓬꓲ ꓡꓯ꓿ 12 ꓕꓱ 4 ꓝꓲꓸ ꓬꓲ ꓡꓰ ꓒꓲ-ꓕꓱ ꓔꓯ ꓣꓴ ꓢꓲ ꓐꓱ ꓓꓴꓽ ꓗꓪ ꓐꓱ ꓔ ꓢꓲ ꓠꓬꓲ ꓦꓴ ꓠꓬꓹ ꓢꓴ ꓟꓯꓼ ꓡꓲ ꓣꓳ ꓙꓳˍ ꓟ ꓑ ꓜꓴ ꓡꓲ ꓜꓴ ꓔꓯ ꓡꓯꓼ ꓙꓱ ꓗꓷˍ ꓡꓳ꓿ ꓖꓳ ꓡꓱ ꓢꓲ ꓦꓲ ꓘꓳ ꓑꓮꓲ ꓗꓸ ꓠꓯꓸ ꓬꓲ ꓔꓯ ꓑ ꓫꓬꓼ ꓐꓴ ꓟꓲꓽ ꓙꓬ ꓗꓪ ꓧꓳꓽ ꓓꓳ ꓡ ꓠꓹ ꓟ ꓓꓵꓽ ꓙˍ ꓡꓳ꓿ ꓗꓪ 7 ꓝꓲꓸ ꓗꓪ ꓛꓲ ꓵ ꓡꓯ꓿ ꓖꓳ ꓡꓱ ꓠꓬꓲ ꓒꓲ-ꓕꓱ ꓔꓯ ꓠꓬ ꓐꓱ ꓓꓴꓽ ꓗꓪ ꓐꓱ ꓔ ꓡꓳ꓿ ꓖꓳ ꓡꓱ ꓥ ꓟꓲ ꓘꓴ ꓜꓲ ꓞꓳ ꓠꓽ ꓠꓲꓹ ꓡꓱ ꓡꓱˍ ꓡꓰ ꓬꓲ ꓐꓱ ꓶ ꓪꓴ-ꓢ ꓔꓯ ꓪꓽ ꓘꓴˍ ꓡꓳ꓿ ꓩꓴ-ꓡꓲ ꓡꓰ ꓬꓲ ꓔꓯ ꓟꓽ ꓧꓳꓽ ꓓꓳ ꓡ ꓧꓶꓸ ꓕꓯ ꓕꓲ ꓦꓬꓼ ꓗꓪ ꓒꓲ-ꓕꓱ ꓠꓬ ꓧꓳ ꓫꓵꓻ ꓚ ꓠꓬꓲꓽ ꓚꓱꓹ ꓡꓰ ꓞꓳꓹ ཚ ꓢꓲ ꓟꓯꓼ ꓒ ꓠꓬꓲꓽ ꓣꓳ ꓠꓬꓲꓽ ꓗꓴ ꓚꓸ ꓗꓪ ꓬꓲꓼ ꓟꓶ ꓔꓬ ꓡꓳ꓿ ꓐꓱ ꓓꓴꓽ ꓗꓹ ꓘꓶꓽ ꓗꓪ ꓠꓬ ꓟꓯꓼ ꓒ ꓐꓴ ꓡꓳꓸ ꓔꓬ ꓡꓳ꓿ ꓖꓳ ꓕꓯ ꓠꓬꓲ ꓠꓹ ꓢꓲ ꓒꓽ ꓬꓲ ꓝꓲ ꓓꓴ ꓕꓲ ꓣꓳ ꓬꓲ ꓔꓯ ꓠꓶꓽ ꓡ ꓢꓲ ꓐꓱ ꓓꓴꓽ ꓗꓳꓹ ꓠꓯꓸꓼ ꓗꓪ ꓠꓬꓲ ꓟꓳꓻ ꓓꓴ ꓣꓳ ꓡ ꓡꓳ꓿ ꓖꓳ ꓬꓲ ꓡꓰ ꓒꓲ-ꓕꓱ ꓙꓳꓽ ꓐꓬ ꓗꓪ ꓫꓱꓹ ꓖꓶ ꓢꓲ ꓬꓲ ꓔꓯ ꓡꓵꓹ ꓖꓶ ꓢꓲ ꓠꓬꓲ ꓮꓸ ꓟꓲꓸ ꓔꓴ ꓐꓯˍ ꓡꓳ꓿ ꓖꓳ ꓕꓯ ꓒꓲ-ꓕꓱ ꓡꓯꓼ ꓒꓯꓹ ꓗꓪ ꓟ ꓧꓳ ꓫꓱ ꓚ ꓠꓬ ꓞꓰꓻ ꓡꓰꓳ꓿ ꓖꓳ ꓕꓯ ꓟꓴꓽ ꓗꓪ ꓝꓲ ꓓꓴ ꓡꓰ ꓬꓲ ꓔꓯ ꓠꓴ ꓙꓽ ꓧꓶꓸ ꓧꓶ ꓛꓲ ꓠꓲꓹ ꓦꓲ ꓚ ꓞꓳ ꓐꓯˍ ꓡꓳ꓿ ꓖꓳ ꓡꓱ ꓠꓬ ꓬꓲ ꓖꓳ ꓡꓱ ꓬꓰ ꓗꓷꓳ꓿ ꓖꓳ ꓕꓯ ꓟꓴꓽ ꓗꓪ ꓝꓲ ꓓꓴ ꓡꓰ ꓬꓲ ꓔꓯ ꓠꓴ ꓐꓴ ꓞꓶꓽ ꓓꓽ ꓟ ꓪꓸ ꓔ ꓢꓲ ꓥꓪ ꓔꓯ ꓛꓳ ꓡꓯ꓿ ꓪꓴꓸ ꓗꓪ ꓛꓬꓹ ꓢꓲ ꓡꓯ꓿ ꓕꓱ ꓟ ꓵ ꓖꓶ ꓵ ꓖꓶ ꓟꓽ ꓓ ꓥ꓿ ꓒꓲ-ꓕꓱ ꓔꓯ ꓩꓴ-ꓡꓲ ꓠꓲꓹ ꓐꓱ ꓓꓴꓽ ꓗꓪ ꓐꓱ ꓩꓴˍ ꓟ ꓟꓸ ꓟꓲ ꓥ ꓡꓳ꓿ ꓖꓳ ꓡꓱ ꓥ ꓕꓯ ꓮꓽ ꓟꓲ ꓫꓵꓻ ꓟꓲ ꓠꓽ ꓠꓲ ꓬ-ꓗꓴ ꓔꓯ ꓢꓰꓼ ꓖꓶ ꓩꓴ-ꓡꓲ ꓠꓲ ꓬꓴ-ꓓ ꓡ ꓞꓳ ꓐꓴ ꓡꓯꓼ ꓗꓪ ꓓꓶ ꓠꓬꓲ ꓗꓹ ꓛꓲ ꓫꓵꓻ ꓙꓳ꓿ ꓮ ꓟꓶ ꓖꓶ ꓗꓹ ꓛꓲ ꓤ ꓟꓽ ꓓ ꓬꓲ ꓜꓲꓽ ꓗ ꓟ ꓔꓯ ꓒꓲ-ꓕꓱ ꓟ ꓟꓷꓽ ꓠꓷꓹ ꓮꓽ ꓘꓶꓸ ꓟꓬꓽ ꓢꓴ ꓟ ꓔꓯ ꓩꓴ ꓓꓴ ꓥꓳ ꓐꓯ ꓢꓲ ꓠꓲ ꓒꓲ-ꓕꓱ ꓔꓯ ꓣꓴ ꓟꓶ ꓦ ꓪ꓿ ꓣꓴ ꓟꓶ ꓦ ꓟ ꓤ ꓟꓶ ꓠꓬꓲ ꓠꓯꓸꓼ ꓗꓪ ꓕꓲ ꓛꓬ ꓧꓳ ꓛꓲ ꓠꓲꓹ ꓟ ꓠꓲ ꓟꓯꓼ ꓒ ꓕꓲ ꓣꓳ ꓡꓯꓼ ꓒꓯꓹ ꓟ ꓔꓯ ꓝꓸ ꓞꓳꓹ ꓠꓷꓼ ꓦ꓿ ꓕꓲ ꓛꓬ ꓖꓶ ꓟꓯꓼ ꓒ ꓕꓲ ꓣꓳ ꓡꓯꓼ ꓒꓯꓹ ꓟ ꓔꓯ ꓝꓸ ꓞꓳꓹ ꓠꓷꓼ ꓦ ꓢꓲ ꓒꓲ-ꓕꓱ ꓠꓬ ꓕꓲ ꓫꓵꓻ ꓗꓪ ꓕꓱ ꓡꓱ ꓔꓬ ꓪ꓿ ꓖꓳ ꓡꓱ ꓔꓬ ꓠꓬ ꓟ ꓤ ꓟꓶ ꓠꓬꓲ ꓠꓯꓸꓼ ꓗꓪ ꓞꓳ ꓤ ꓡꓰ ꓓꓵꓽ ꓙꓽ ꓥꓳ ꓐꓯ ꓠꓬ ꓮ ꓡꓲ ꓖꓶ ꓒꓲ-ꓕꓱ ꓠꓬ ꓠꓯ ꓐꓱ ꓓꓴꓽ ꓗꓪ ꓐꓰ ꓓꓳ ꓡ ꓟꓽ ꓓ꓿ ꓗꓹ ꓘꓶꓽ ꓟ ꓡꓰ ꓢ ꓚ ꓝꓲꓸ ꓦ ꓙꓳ꓾ ꓢ ꓔꓱꓹ ꓕꓲ ꓔꓱꓹ ꓗꓪ ꓙꓳ꓾ ꓬꓲ ꓘꓴꓽ ꓠꓯꓸ ꓠꓯꓸꓼ ꓗꓪ ꓖꓳ ꓕꓯ ꓕꓲ ꓗꓪ ꓡꓰ ꓟꓯꓼ ꓒ ꓕꓲ ꓣꓳ ꓕꓲ ꓣꓳ ꓕꓲ ꓣꓳ ꓞꓳꓹ ꓠꓷꓼ ꓦ ꓪ ꓡꓵꓸ ꓟꓽ ꓠ ꓕꓱ ꓡꓱ ꓬꓲ ꓦ ꓟ ꓤ ꓟꓶ ꓠꓬꓲ ꓗꓪ ꓢ ꓘꓪ ꓕꓯ ꓟꓴꓽ ꓗꓪ ꓝꓲ ꓓꓴ ꓕꓲ ꓣꓳ ꓡ ꓪ ꓙꓳ꓿ ꓟꓴꓽ ꓗꓪ ꓝꓲ ꓓꓴ ꓡ ꓢꓲ ꓙꓳꓽ ꓐꓬ ꓐꓯˍ ꓟ ꓠꓽ ꓠꓲ ꓮꓽ ꓡ ꓡꓯꓼ ꓓꓵꓽ ꓘꓴꓻ ꓙ ꓥ ꓢ ꓗꓪ ꓢꓰꓽ ꓡꓰ ꓢꓰꓽ ꓡꓰ ꓐꓯ ꓢꓲ ꓥ ꓠꓲꓽ ꓞ ꓠꓴ ꓪꓽ ꓡꓵꓹ ꓖꓶ ꓕꓽ ꓢꓴ ꓔꓯ ꓡꓵꓹ ꓔ ꓕꓽ ꓗꓪ ꓡꓵꓹ ꓔ ꓥ꓿ ꓮ ꓗꓪ ꓟꓶ ꓕꓯ ꓠꓷꓼ ꓕꓽ ꓢꓲ ꓧꓪꓸ ꓛꓲ ꓡ ꓥ꓿ ꓬꓲ ꓟꓶ ꓢꓴ ꓔꓯ ꓡꓵꓹ ꓖꓶ ꓡ꓿ ꓒꓲ-ꓕꓱ ꓠꓽ ꓟꓽ ꓙꓳ ꓙꓳ ꓠꓲꓹ ꓟ ꓪꓴꓽ ꓪꓴꓽ ꓠꓬꓲ ꓟꓯꓼ ꓒ ꓠꓬꓲꓽ ꓣꓳ ꓟ ꓠꓬꓲꓽ ꓗꓴ ꓚꓸ ꓗꓪ ꓬꓲ ꓟꓶ ꓔꓬ ꓐꓴ ꓙꓳ꓿ ꓖꓳ ꓕꓯ ꓟꓴꓽ ꓗꓪ ꓝꓲ ꓓꓴ ꓡꓰ ꓐꓯ ꓢꓲ ꓒꓲ-ꓕꓱ ꓔꓯ ꓙꓳꓽ ꓐꓬ ꓗꓪ ꓫꓱꓹ ꓖꓶ ꓢ ꓠꓬ ꓒꓲ-ꓕꓱ ꓧꓪꓸ ꓛꓲ ꓡꓺꓳ꓿ ꓧꓪꓸ ꓛꓲ ꓡ ꓕꓯ ꓡꓰ ꓐꓯ ꓒꓲ-ꓕꓱ ꓠꓲꓹ ꓞ ꓠꓴ ꓔꓴ ꓡꓯ꓾ ꓔꓴ ꓡꓯ ꓐꓯ ꓕꓽ ꓕꓱ ꓗꓪ ꓧꓳ ꓛꓲ ꓠꓲꓹ ꓞꓳꓹ ꓪ ꓓꓴ ꓟ ꓥ ꓟꓲ ꓬꓲ ꓓꓽ ꓬꓲ ꓕꓲ ꓘꓰꓽ ꓘꓴꓯ ꓞꓰꓻ ꓡꓰꓳ꓿ ꓟꓯꓼ ꓒ ꓕꓲ ꓣꓳ ꓟ ꓖꓶ ꓕꓲ ꓣꓳ ꓟ ꓖꓶ ꓲ ꓟꓶ ꓔꓬ ꓪ꓿ ꓮ ꓕꓽ ꓟꓴꓽ ꓗꓪ ꓝꓲ ꓓꓴ ꓡꓰ ꓮ ꓟꓶ ꓠꓬ ꓠꓴ ꓛꓲ ꓠꓲ ꓓꓱꓼ ꓛꓲ ꓠꓲ ꓞꓳꓹ ꓐꓯ ꓪ꓿ ꓛꓲ ꓠꓲ ꓟ ꓓꓱꓼ ꓮ ꓟꓶ ꓠꓬ ꓠꓴ ꓙꓽ ꓧꓶꓹ ꓧꓶ ꓙꓽ ꓧꓶ ꓟ ꓧꓶ꓿ ꓮ ꓟꓶ ꓠꓬ ꓠꓴ ꓐꓴ ꓞꓶꓽ ꓐ ꓢ ꓟ ꓖꓪꓽ ꓖꓪꓽ ꓔ꓿ ꓮ ꓟꓶ ꓠꓬ ꓥ ꓗꓸ ꓠꓯꓸ ꓛꓳ ꓡꓯ ꓕꓱ ꓡꓱ ꓐꓯ ꓡ ꓕꓽ ꓕꓲ ꓕꓲ ꓔꓱꓹ ꓗꓪ ꓖꓶ ꓗꓹ ꓘꓶꓽ ꓒꓲꓼ ꓗꓪ ꓟꓯꓼ ꓒ ꓪ ꓕꓶ ꓡꓳꓸ ꓠꓬ ꓚꓰ ꓗꓴꓷꓼ ꓗꓴꓷꓼ ꓟꓶ ꓖꓴ꓾ ꓖꓳ ꓢ ꓕꓲ ꓔꓱꓹ ꓖꓶ ꓟꓶ ꓖꓴ ꓕꓲ ꓡꓰ ꓔꓺ ꓙꓳ꓿ ꓗꓹ ꓘꓶꓽ ꓙꓬ ꓬꓲ ꓓꓻ ꓬꓲ ꓒꓴ ꓡ꓾ ꓬꓲ ꓶꓽ ꓬꓲ ꓒꓴ ꓡ꓿ ꓪꓴ-ꓢ ꓟꓴꓽ ꓗꓪ ꓝꓲ ꓓꓴ ꓠꓲ ꓧꓳꓽˍ ꓟ ꓜꓽ ꓟꓶ ꓠꓬꓲ ꓠꓯꓸꓼ ꓗꓪ ꓡꓳ ꓒꓱ ꓓꓽ ꓟ ꓗꓹ ꓘꓶꓽ ꓗꓪ ꓛꓲ ꓡ ꓕꓯ ꓧꓳꓺ ꓗ ꓘꓶꓽ ꓓꓽ ꓟ ꓐꓯˍ ꓟ ꓠꓽ ꓞꓳ ꓑ ꓤ ꓢ ꓡꓲ ꓪꓽ ꓣꓳ ꓠꓲ ꓢꓲ ꓠꓲ ꓓꓵꓽ ꓓꓻ ꓫꓵꓽ ꓔꓯ ꓐꓱ ꓫꓵꓽ ꓮ ꓔꓲꓳ ꓫꓵꓽ ꓗꓹ ꓘꓶꓽ ꓟꓽ ꓐꓯˍ꓿ ꓖꓳ ꓡꓱ ꓫꓵꓽ ꓟ ꓮꓽ ꓙꓵ ꓡꓱ ꓠꓬ ꓬꓲ ꓓꓻ ꓬꓲ ꓒꓴ ꓡ ꓕꓱ ꓡꓱ ꓗ ꓡꓳ ꓙꓳ꓿ ꓒꓲ-ꓕꓱ ꓠꓬ ꓦ ꓐꓬꓱꓽ ꓮꓽ ꓘꓶꓸ ꓟꓳꓻ ꓝꓳˍ ꓟ ꓑꓶꓸ ꓓꓴ ꓮꓽ ꓠꓬꓲꓸ ꓟꓲ ꓖꓶ ꓦ ꓐꓬꓱꓽ ꓔꓲ ꓟꓳꓻ ꓠꓬꓹ ꓥ ꓥ ꓠꓽ ꓠꓲ ꓕꓱ ꓡꓱ ꓓꓵꓽ ꓙ ꓠꓬꓹ ꓙꓳ꓿ ꓖꓳ ꓕꓯ ꓙꓱ-ꓣꓴ-ꓢ-ꓡꓱ ꓗꓪ ꓧꓳꓽ ꓓꓳ ꓡꓳ꓿ ꓧꓳꓽ ꓓꓳ ꓡ ꓢꓲ ꓙ ꓖꓴ ꓕꓲ ꓚꓱꓹ ꓗꓪ ꓧꓳꓽ ꓛꓲ ꓡ ꓕꓯ ꓟꓴꓽ ꓗꓪ ꓝꓲ ꓓꓴ ꓠꓬ ꓕꓱ ꓡꓱ ꓡꓽ ꓣꓳ ꓙꓳ ꓒꓲꓼ ꓣꓳ ꓙꓳ꓿ ꓟꓴꓽ ꓗꓪ ꓝꓲ ꓓꓴ ꓒꓲꓼ ꓗꓸ ꓠꓯ ꓮ ꓔꓲ ꓑꓸ ꓥꓪ ꓡꓰ ꓗꓪ ꓛꓲˍ ꓟꓲ ꓓꓵꓽ ꓙˍ ꓕꓽ ꓧꓪꓸ ꓛꓲ ꓧꓪꓸ ꓟꓽ ꓛꓲ ꓐꓱ ꓓꓴꓽ ꓗꓪ ꓚꓳꓸ ꓠꓲ ꓚꓬꓹ ꓠ ꓚꓬꓹ ꓟꓽ ꓠ ꓟꓯꓹ ꓟꓯꓹ ꓟꓶ ꓟꓯꓹ ꓕꓲ ꓑꓹ ꓠꓲꓹ ꓞ ꓔꓴ ꓢꓲ ꓕꓲ ꓖ ꓖꓰ ꓕꓽ ꓠꓴ ꓗꓪ ꓶꓻ ꓶꓻ ꓟꓶ ꓶꓻ ꓔꓯꓹ ꓔꓯꓹ ꓟꓶ ꓔꓯꓹ ꓔ ꓐꓷˍ ꓥꓳ꓿ ꓬꓲ ꓖꓶ ꓪꓴꓸ ꓡꓰ ꓗꓹ ꓬꓲ ꓢꓲ ꓠꓲ ꓮ ꓐꓶ ꓥ ꓬꓲ ꓚꓬꓹ ꓔꓲ ꓓꓳ ꓡ ꓥ ꓢꓶ ꓬꓲ ꓚꓬꓹ ꓔꓲ ꓬꓲ ꓗꓳ ꓓꓵꓽ ꓑꓲꓽ ꓟ ꓔꓲ ꓥ ꓢꓴ ꓐꓯ ꓠꓲ ꓞꓲꓼ ꓡꓲ ꓞꓲꓼ ꓠꓬ ꓐꓷˍ ꓥꓳ꓿ ꓖꓳ ꓕꓯ ꓬꓳ-ꓦ ꓟ-ꓘꓳ ꓦꓲ ꓗꓪ ꓛꓲ ꓡ ꓪ꓿ ꓬꓳ-ꓦ ꓟ-ꓘꓳ ꓦꓲ ꓗꓪ ꓙꓰ ꓕꓽ ꓠꓲ ꓗꓹ ꓘꓶꓽ ꓟ ꓕꓱ ꓡꓱ ꓲꓽ ꓩꓴ ꓡ ꓕꓽ ꓠꓽ ꓠꓲ ꓤ ꓟꓶ ꓡꓯꓸ ꓤ ꓤ ꓕꓲ ꓟ ꓓꓳ ꓡꓳ꓿ ꓤ ꓟꓶ ꓡꓯꓸ ꓐꓲ ꓐꓲ ꓕꓲ ꓟ ꓓꓳ ꓡ ꓢꓲ ꓬꓴ-ꓓ ꓟꓬ ꓟ ꓠꓯ ꓬꓴ-ꓓ ꓟꓬ ꓟ ꓓꓳ ꓡ ꓕꓽ ꓧꓲ ꓡꓰꓳ꓿ ꓐꓱ ꓓꓴꓽ ꓗꓪ ꓕꓲ ꓠꓬ ꓔꓱꓹ ꓞꓳꓹ ꓡꓳ ꓦ ꓡꓳ ꓟ ꓮ ꓡꓲ ꓢꓲ ꓕꓱ ꓡꓱ ꓓꓳ ꓡ ꓠꓹ ꓐꓯ ꓓꓴ ꓟ ꓚꓬꓹ ꓟꓽ ꓟꓶ꓿ ꓕꓱ ꓡꓱ ꓗꓹ ꓔꓯ ꓗꓹ ꓘꓶꓽ ꓡꓰ ꓟꓽ ꓒꓴ ꓔꓷꓹ ꓡ ꓬꓳ꓿ ꓦꓲ ꓘꓪ ꓔꓷꓹ ꓡꓱꓼ ꓢꓲ ꓠꓲ ꓮꓽ ꓡ ꓙꓴ ꓖꓶ ꓙꓴ ꓪꓽ ꓖꓳ ꓠꓯꓸ ꓤ ꓠꓱ ꓮ ꓕꓽ ꓒꓲ-ꓕꓱ ꓖꓪ ꓔꓬ ꓟ ꓐꓯꓳ꓿ ꓠꓴ ꓪꓴꓻˍ ꓡꓳ꓾ ꓠꓴ ꓟꓶˍ ꓡꓳ꓾ ꓠꓴ ꓟꓯꓻˍ ꓡꓳ ꓕꓱ ꓡꓱ ꓐꓯꓳ꓿ ꓮ ꓡꓲ ꓢꓲ ꓒꓲ-ꓕꓱ ꓗꓪ ꓔꓬ ꓠꓹ ꓐꓯ ꓕꓯ ꓟꓸ ꓥ ꓐꓳ ꓙꓲ ꓛꓲ ꓔꓬ ꓐꓳ ꓐꓯ ꓕꓯ ꓮꓽ ꓙꓵ ꓢꓴ ꓓꓳ ꓡ ꓢꓲ ꓒꓴ ꓖꓶ ꓠ ꓔ ꓚꓵ ꓚꓵ ꓒꓲ-ꓕꓱ ꓥ ꓐꓷ ꓙꓳ꓿ ꓖꓳ ꓡꓱ ꓓꓳ ꓡ ꓗꓸ ꓠꓯꓸ ꓬꓲ ꓪꓽ ꓔꓯ ꓟꓽ ꓪꓴꓸ ꓔꓬ ꓐꓰ ꓐꓯ ꓢꓲ ꓠꓲ ꓒꓲ-ꓕꓱ ꓠꓬ ꓠꓲꓸ ꓐꓯ ꓕꓲ ꓖ ꓗꓪ ꓡꓯꓼ ꓫꓵ ꓙꓰ ꓢꓲ ꓶꓼ ꓓꓳ ꓫꓱꓹ ꓓꓳ ꓚ ꓙꓽ ꓓꓴ ꓟ ꓥ ꓪ꓿ ꓥ ꓪ꓿ ꓖꓳ ꓟ ꓡꓰ ꓐꓰ ꓬꓲꓼ ꓤ ꓠꓬꓲ ꓤ ꓐꓴ ꓟꓴꓽ ꓗꓪ ꓝꓲ ꓓꓴ ꓐꓯˍ ꓟ ꓠꓬ ꓮ ꓟꓶ ꓣꓳ ꓜꓶꓻ ꓣꓳ ꓦꓬꓼ ꓠꓬꓲ ꓗꓪ ꓠꓬ ꓔꓱꓹˍ ꓟ ꓪꓴ-ꓢ ꓐꓯ ꓘꓶꓽ ꓟꓸ ꓢꓴ ꓪꓴ-ꓢ ꓝꓲ ꓓꓴ ꓔꓯ ꓐꓯ ꓠꓬꓲ ꓪꓴꓸ ꓫꓵꓽ ꓥ ꓪ꓿ ꓪꓴ-ꓢ ꓘꓴ ꓜꓲ ꓞꓳ ꓗꓪ ꓟ ꓪꓴ-ꓢ ꓐꓯ ꓘꓶꓽ ꓒꓶꓻ ꓟꓸ ꓖꓶ ꓢꓴ ꓪꓴ-ꓢ ꓟꓸ ꓟꓲ ꓟꓸ ꓖꓶ ꓢꓴ ꓕꓱ ꓟ ꓠꓬ ꓟꓴꓽ ꓗꓪ ꓝꓲ ꓓꓴ ꓬꓲ ꓔꓯ ꓓꓴ ꓠꓬ ꓕꓱ ꓡꓱ ꓥꓳ꓿ ꓗꓴ ꓜꓽ ꓔꓯ ꓓꓴ ꓠꓬ ꓢꓲꓽ ꓫꓬ ꓟ ꓦ꓿ ꓟꓴꓽ ꓗꓪ ꓝꓲ ꓓꓴ ꓔꓯ ꓓꓴ ꓠꓬ ꓞꓳ ꓜꓽ ꓟ ꓥ ꓪ꓿ ꓪꓴ-ꓢ ꓬꓲ ꓝꓲ ꓓꓴ ꓪꓴ-ꓢ ꓔꓱꓹ ꓚꓵˍ ꓟ ꓪꓴ-ꓢ ꓚꓳ ꓑꓸ ꓚꓳ ꓟ ꓔꓯ ꓐꓲ ꓣꓳ ꓫꓵꓽ ꓥ꓿ ꓖꓳ ꓕꓯ ꓠꓴ ꓛꓲ ꓠꓲꓹ ꓟ ꓠꓲ ꓙꓽ ꓧꓶꓹ ꓧꓶꓹ ꓐꓴ ꓞꓲ ꓖꓪ ꓔꓴ ꓡꓯ ꓥꓪ ꓗꓸ ꓠꓯꓸ ꓛꓳ ꓡꓯ ꓟꓴꓽ ꓗꓪ ꓝꓲ ꓓꓴ ꓡꓰ ꓕꓱ ꓡꓱ ꓐꓯˍ ꓟ ꓡꓰ ꓐꓰ ꓠꓬꓲꓸ ꓟꓲ ꓠꓴꓽˍ ꓐꓰ ꓥꓪ ꓔꓯ ꓥ ꓟꓲ ꓘꓴ ꓜꓲ ꓞꓳ ꓗꓪ ꓔꓬ ꓟ ꓪꓴ-ꓢ ꓟꓲꓽ ꓬꓰ ꓢꓴ ꓐꓴ ꓠꓲ ꓦ ꓡꓱ ꓢꓴ ꓐꓴ ꓠꓬ ꓕꓱ ꓡꓱ ꓬꓰ ꓠ ꓔ ꓥ꓾ ꓖꓳ ꓡꓱ ꓬꓰ ꓠ ꓔ ꓥ꓾ ꓢꓲꓽ ꓫꓬ ꓕꓳ ꓶ ꓗꓪ ꓕꓱ ꓡꓱ ꓙꓳˍ ꓥ꓾ ꓟꓸ ꓢꓴ ꓟ ꓠꓽ ꓠꓲ ꓪꓴ-ꓢ ꓟꓲꓽ ꓬꓰ ꓢꓴ ꓣꓳ ꓟ ꓥꓳ꓿ ꓳꓹ ꓟ ꓠꓲ ꓟꓸ ꓡ ꓓꓴ ꓟ ꓔꓯ ꓛꓲ ꓠꓲ ꓓꓱꓼ ꓐꓯ ꓠꓬ ꓛꓲ ꓠꓲ ꓓꓱꓼ꓾ ꓙꓽ ꓧꓶꓹ ꓧꓶ ꓐꓯ ꓠꓬ ꓙꓽ ꓧꓶꓹ ꓧꓶ꓾ ꓙꓽ ꓥꓳꓽ ꓔꓯꓹ ꓐꓯ ꓠꓬ ꓙꓽ ꓥꓳꓽ ꓔꓯꓹ꓾ ꓕꓲ ꓡꓰ ꓬꓰ ꓠ ꓔ ꓓꓴ ꓟ ꓥ ꓪ꓿ ꓕꓱ ꓡꓱ ꓐꓰ ꓧꓳꓽ ꓢꓴ ꓡꓰ ꓐꓯ ꓖꓶˍ ꓟ ꓔꓯ ꓠꓸ ꓡꓳꓹ ꓕꓯ ꓡꓲꓹ ꓗꓷ ꓠ ꓟꓽ ꓔ ꓟ ꓧꓳ ꓐꓱ ꓓꓽ ꓟ ꓩꓴ-ꓡꓲ ꓠꓬ ꓠꓲꓽ ꓪ ꓔꓲ ꓥ ꓡꓳ꓿ ꓠꓲꓽ ꓪ ꓔꓲ ꓧꓳ ꓐꓱ ꓗꓪ ꓐꓰ ꓕꓱ ꓡꓱ ꓐꓰ ꓢ ꓢ ꓡꓰ ꓟꓴꓽ ꓗꓪ ꓝꓲ ꓓꓴ ꓡꓰ ꓡꓲꓹ ꓩꓴ ꓡꓳ꓿ ꓟꓯꓼ ꓤ ꓪ ꓠꓬ ꓪꓽ ꓡꓰ ꓪꓽ ꓠꓬ ꓮꓽ ꓔꓳ ꓪꓽ ꓠꓬꓲ ꓗꓹ ꓠꓬ ꓥꓳ꓿ ꓲ ꓟꓶ ꓡꓰ ꓖꓴ ꓧꓳ ꓛꓲ ꓠꓬ ꓠꓬ ꓕꓶꓻ ꓡꓰ ꓕꓶ ꓫꓬꓹ ꓫꓬ ꓒꓶꓻ ꓡꓰ ꓖꓴ ꓬꓲ ꓓꓽ ꓬꓲ ꓞꓰꓻ ꓡꓰ ꓖꓴ ꓶꓼ ꓓꓳ ꓫꓱꓹ ꓓꓳ ꓠꓬ ꓠꓲꓽ ꓞꓳꓹ ꓚ ꓔꓯ ꓒꓶꓻ ꓓꓴ ꓠꓲꓽ ꓐꓱ ꓓꓴꓽ ꓗꓪ ꓐꓰ ꓡꓲꓹ ꓗꓷ ꓡ ꓓꓴ ꓠꓲꓽ ꓠꓲ ꓐꓱ ꓔ ꓟ ꓩꓴ-ꓡꓲ ꓐꓱ ꓓꓴꓽ ꓗꓪ ꓠꓬ ꓑꓮꓲ ꓬꓰ ꓠꓽ ꓬꓲ ꓕꓽ ꓠꓬ ꓒꓲ-ꓕꓱ ꓔꓯ ꓣꓴ ꓢꓲ ꓔꓲ ꓗꓷ ꓢꓲ ꓓꓶꓽ ꓠꓽ ꓟ ꓐꓱ ꓢꓰꓼ ꓠꓽ ꓟ ꓐꓱ ꓙꓽ ꓖꓶˍ ꓥ ꓙꓳ꓿ ꓖꓳ ꓡꓱ ꓠꓬꓲ ꓑ ꓦꓬꓼ ꓠꓬꓲ ꓗꓪ ꓠꓽ ꓠꓲ ꓡ ꓞꓳ ꓕꓽ ꓢꓰꓼ ꓢꓲ ꓡꓯ ꓐꓯ ꓢꓲ ꓠꓲꓹ ꓡꓰ ꓡꓴꓽ ꓦꓴ ꓫꓬꓼ ꓠꓯ ꓖꓳ ꓟ ꓡꓰ ꓐꓰ ꓢ-ꓓꓯ ꓠꓲ ꓥ ꓟꓲ ꓟꓲ ꓠꓯ ꓡ ꓞꓳ ꓔꓯ ꓠꓬ ꓐꓱ ꓓꓴꓽ ꓗꓪ ꓢ-ꓓꓯ ꓐꓱ ꓓꓴꓽ ꓗꓪ ꓡꓴꓽ ꓩꓴ ꓡ ꓕꓯ ꓕꓲ ꓞꓲꓼ ꓕꓲ ꓑ ꓛꓬꓼ ꓟꓵˍ ꓔꓳꓸ ꓗꓪ ꓛꓴ ꓖꓰ ꓓꓴ ꓟ-ꓘꓳ 9 ꓕꓱ 48, 49 ꓝꓲ ꓗꓪ ꓡꓳꓸ ꓠꓬ ꓕꓯ ꓛꓬꓼ ꓟꓵꓽ ꓗꓪ ꓠꓬ ꓮꓸ ꓔꓳꓸ ꓟꓽ ꓢꓰꓼ ꓗꓷ ꓦꓴˍ ꓟꓲ ꓟꓽ ꓫꓵ꓿ ꓕꓲ ꓞꓲꓼ ꓕꓲ ꓑ ꓮ ꓕꓯ ꓥ ꓟꓲ ꓐꓬ ꓕꓯˍ ꓟ ꓮꓸ ꓔꓳꓸ ꓬꓲ ꓠꓬꓲꓽ ꓞ ꓮꓸ ꓔꓳꓸ ꓜ ꓒ ꓡ ꓚ ꓡꓰ ꓚ ꓚ ꓩꓴ ꓡ ꓟ ꓛꓬꓼ ꓟꓵꓽ ꓮꓸ ꓔꓳꓸ ꓥ ꓡꓳ꓿ ꓕꓱ ꓡꓱ ꓔ ꓟ ꓑꓶꓸ ꓓꓴ ꓕꓱ ꓡꓱ ꓫꓵꓽ ꓗꓪ ꓐꓰ ꓡꓲꓹ ꓖꓰ ꓠꓹ ꓟ ꓠꓬ ꓪꓴ-ꓢ ꓬꓲ ꓝꓲ ꓓꓴ ꓔꓯ ꓠ ꓠꓹ ꓢꓲ ꓠꓲ ꓮ ꓡꓲ ꓐꓯ ꓠꓬ ꓮ ꓡꓲ ꓠꓲꓹ ꓟ ꓡꓶꓸ꓾ ꓮ ꓡꓲ ꓐꓯ ꓠꓬ ꓮ ꓡꓲ ꓠꓲꓹ ꓟ ꓡꓶꓸˍ ꓟ ꓗꓪ ꓐꓰ ꓢꓲ ꓮ ꓡꓲ ꓒꓬꓱꓼ ꓡ ꓓꓻ ꓫꓵꓽ ꓥ ꓪ꓿ ꓮꓽ ꓠꓱ ꓗꓪ ꓟ ꓞꓳ ꓐꓳ ꓒ ꓐꓰ ꓡ-ꓢ-ꓣꓴ ꓟꓸ ꓟꓲ ꓗꓪ ꓮ-ꓐ-ꓡ-ꓦ ꓡꓰ ꓞꓳ ꓐꓳ ꓒ ꓔꓯ ꓐꓯ ꓖꓴ꓿ ꓞꓳ ꓐꓳ ꓒ ꓐꓯˍ ꓟ ꓠꓬ ꓥꓪ ꓬꓲꓼ ꓥꓪ ꓠꓬꓲ ꓥꓪ ꓣꓳ ꓙꓳˍ ꓥ꓿ ꓬꓲ ꓪꓽ ꓔꓯ ꓫꓸ ꓙꓵˍ ꓟ ꓟꓵꓽ ꓕꓱ ꓗꓪ ꓟꓽ ꓡ ꓠꓹ ꓟ ꓡ-ꓢ-ꓣꓴ ꓢꓯꓸ ꓬꓲꓼ ꓙꓰ ꓝꓲ ꓢꓲ ꓠꓲ ꓙꓳ ꓗꓽ ꓬꓰ ꓝꓲ ꓕꓱ ꓡꓱ ꓐꓯꓳ꓿ ꓖꓳ ꓡꓱ ꓥ ꓟꓲ ꓮ-ꓐ-ꓡ-ꓦ ꓠꓲ ꓒꓳꓹ ꓖꓶˍ ꓟ ꓫꓵꓽ ꓐꓯˍ ꓡꓴꓽ ꓘꓹ 16 ꓕꓱ 29 ꓝꓲ ꓗꓪ ꓟꓲ ꓠꓯ ꓕꓯꓽ ꓢꓲ ꓗꓪ ꓠꓬ ꓟꓳ-ꓫꓲ ꓟꓷꓽ ꓠꓷꓹ ꓝꓸ ꓢꓴ ꓙꓳˍ ꓥ꓿ ꓬꓲ ꓪꓽ ꓔꓯ ꓠ ꓠꓹ ꓝꓲ꓾ ꓬꓲ ꓪꓽ ꓔꓯ ꓟꓽ ꓠ ꓠꓹ ꓕꓽ ꓕꓱ ꓗꓪ ꓡꓻ ꓪ ꓥꓳ꓿ ꓮ ꓟꓶ ꓣꓳ ꓦꓬꓼ ꓠꓬꓲ ꓗꓪ ꓬꓲ ꓟꓸ ꓟꓲ ꓒꓶꓻ ꓓꓴ ꓠꓬ ꓟꓳ-ꓫꓲ ꓠꓬ ꓪꓴ-ꓢ ꓐꓯ ꓘꓶ ꓥ ꓡꓳ꓿ ꓮꓸ ꓫꓵ ꓪꓴꓸ ꓠꓬꓲ ꓟꓳ-ꓫꓲ ꓠꓬ ꓢꓲ-ꓠ ꓪꓽ ꓚꓲ ꓗꓪ ꓐꓰ ꓪꓴ-ꓢ ꓙꓵꓽ ꓗ ꓕꓳ ꓶ ꓣꓴ ꓔꓯꓹ ꓡ ꓢꓴ ꓟ꓾ ꓙꓵꓽ ꓗ 10 ꓚꓴ ꓔꓯꓹ ꓡ ꓢꓴ ꓟ꓾ ꓛꓳ ꓠꓹ ꓟ ꓙꓵꓽ ꓗ ꓣꓴ ꓡ ꓢꓴ ꓟ ꓥ꓿ ꓪꓴ-ꓢ ꓐꓯ ꓘꓶ ꓠꓬ ꓣꓳ ꓛꓳ ꓠꓹ ꓟ ꓢꓲꓽ ꓫꓬ ꓕꓳ ꓶ ꓠꓬ ꓣꓳ ꓐꓱ ꓙꓵꓽ ꓗ ꓡꓰ ꓐꓰ ꓥ ꓡꓳ꓿ ꓖꓳ ꓡꓱ ꓥ ꓟꓲ ꓟꓷꓽ ꓠꓷꓹ ꓝꓸ ꓢꓴ ꓙꓳˍ ꓡꓳ ꓙꓳ꓿ ꓟꓷꓽ ꓠꓷꓹ ꓝꓸ ꓢꓴ ꓐꓯˍ ꓟ ꓠꓬ ꓕꓱ ꓡꓰ ꓪꓴ-ꓢ ꓠꓴ ꓔꓯ ꓕꓱ ꓡꓰ ꓐꓯ ꓥ꓾ ꓕꓱ ꓡꓰ ꓐꓯ ꓥ ꓝꓸ ꓖꓶ ꓢꓴ ꓖꓳ ꓟ ꓠꓬ ꓪꓴ-ꓢ ꓟꓸ ꓟꓲ ꓔꓯ ꓒꓶꓻ ꓫꓬꓼ ꓖꓶ ꓢꓴ꓾ ꓙꓽ ꓜꓲꓼ ꓡꓰ ꓗꓪ ꓛꓲ ꓒꓶꓻ ꓟꓸ ꓖꓶ ꓢꓴ ꓔꓯ ꓐꓯ ꓓꓴ ꓟ ꓥ ꓪ꓿ ꓟꓲ ꓠꓯ ꓕꓯꓽ ꓢꓲ ꓗꓪ ꓠꓬ ꓟꓸ ꓒ ꓙꓳ ꓢꓲ ꓠꓲ ꓪꓴ-ꓢ ꓐꓯ ꓘꓶ ꓚ ꓟꓸ ꓔꓬ ꓟ ꓔꓱꓹˍ ꓟ ꓟꓸ ꓒ ꓙꓳ ꓥ꓿ ꓕꓱ ꓟ ꓔꓯ ꓠ ꓠꓹ ꓝꓲ ꓖꓳ ꓕꓯ ꓠꓬ ꓫꓸ ꓙꓵˍ ꓟ ꓟꓵꓽ ꓗꓪ ꓟꓽ ꓡ꓿ ꓟꓽ ꓠ ꓠꓹ ꓢꓴ ꓠꓬ ꓫꓸ ꓙꓵˍ ꓟ ꓟꓵꓽ ꓗꓪ ꓙꓰ ꓪ ꓥꓳ ꓐꓰ ꓮ-ꓐ-ꓡ-ꓦ ꓠꓲ ꓐꓯ ꓖꓶ ꓗꓷꓳ꓿ ꓦꓳ ꓟ ꓗꓪ ꓛꓬ ꓢꓲ ꓠꓬꓲ ꓘꓶꓽ ꓕꓲ ꓘꓶꓽ ꓗꓪ ꓠꓬ ꓧꓳꓽ ꓢꓴ ꓔꓯ ꓟꓽ ꓠ ꓠꓹ ꓢꓴ꓾ ꓧꓳꓽ ꓢꓴ ꓔꓯ ꓟꓽ ꓠ ꓠꓹ ꓢꓴ ꓠꓬ ꓬꓲ-ꓙꓲ ꓟꓵꓽ ꓗꓪ ꓐꓰ ꓓꓳ ꓡ ꓢꓴ ꓞꓳ ꓑ ꓙꓽ ꓡꓰ ꓛꓳꓽ ꓫꓬꓹ ꓟꓽ ꓞꓲ ꓟ ꓥ ꓡꓳ꓿ ꓑ ꓫꓬꓼ ꓵ 14 ꓕꓱ 29 30 ꓝꓲꓸ ꓗꓪ ꓮ ꓠꓯ ꓣꓳ ꓬꓲ-ꓢꓷ-ꓡꓰ ꓚꓬ ꓐꓯ ꓣꓳ ꓠꓽ ꓠ ꓠꓹ ꓐꓷˍ ꓥꓳ ꓡꓲ ꓓꓵꓽ ꓙˍ ꓟ ꓣꓳ ꓖꓳ ꓕꓲ ꓦꓬꓼ ꓠꓬꓲ ꓗꓪ ꓔꓬ ꓐꓯ ꓪꓴꓸ ꓡꓰ ꓔꓲ ꓔ ꓚꓰꓼ ꓥ ꓢꓶ ꓠꓴ ꓢꓪꓸ ꓠꓬꓲ ꓩ-ꓣꓳ ꓟꓲꓽ ꓙꓬ ꓗꓪ ꓬꓲꓻ ꓙꓬ ꓫꓵꓽ ꓑꓯꓼ ꓡ ꓟ ꓐꓰ ꓟꓳ-ꓫꓲ ꓙꓽ ꓥꓳ ꓡꓰ ꓩꓴ ꓜꓽ ꓬꓰˍ ꓟ ꓐꓰ ꓪꓽ ꓢꓶꓽ ꓞꓰꓻ ꓡ ꓟ ꓐꓰ ꓫꓸ ꓙꓵ ꓟꓶ ꓙꓲ ꓓꓴ ꓞꓲ ꓫꓵꓽ ꓟꓽ ꓞꓲ ꓩꓴ ꓩꓴ ꓡ ꓕꓽ ꓟꓽ ꓓꓵꓽ ꓙ ꓟꓶˍ ꓖꓯ꓾ ꓪꓴ-ꓢ ꓪꓽ ꓠꓬꓲˍ ꓟ ꓟꓽ ꓢꓷꓸˍ ꓖꓯ꓾ ꓢꓷꓸ ꓫꓵ ꓧꓳꓽ ꓧꓳꓽ ꓓꓳ ꓡ ꓠꓲ ꓬꓲ ꓡꓴꓽ ꓐꓱ ꓠꓲ ꓐꓯˍ ꓟ ꓕꓱ ꓟ ꓠꓽ ꓠꓲ ꓟꓲ ꓦꓰꓼ ꓕꓷ ꓖꓽ ꓡꓯꓼ ꓖꓽ ꓙꓵ ꓧꓱꓺˍ ꓟ ꓬꓲꓻ ꓡꓯꓼ ꓚꓵꓹ ꓕꓲ ꓟ ꓥꓳ꓿ ꓖꓳ ꓟ ꓔꓯ ꓠꓬ ꓟꓲ ꓛꓱꓹ ꓙ ꓖꓴ ꓒꓬꓱꓼ ꓡ ꓞꓳ ꓕꓲ ꓛꓱꓹ ꓮꓸ ꓙꓬ ꓕꓲ ꓕꓲ ꓛꓱꓹ ꓮꓸ ꓙꓬ ꓕꓲ ꓬꓲꓻ ꓓꓳ ꓓꓰ ꓗꓪ ꓙ ꓕꓱ ꓡꓱ ꓡꓱꓼ ꓬꓰ ꓠ ꓕꓱ ꓡꓱ ꓓꓵꓽ ꓙ ꓟꓶ ꓟꓶˍ ꓪꓴ-ꓢ ꓕꓱ ꓡꓱ ꓬꓰ ꓦꓳ ꓡꓯ ꓪꓴꓸ ꓡꓰ ꓥ ꓟꓲ ꓪꓴ-ꓢ ꓔꓯ ꓠꓽ ꓣꓳ ꓠꓬꓲ ꓤ ꓠꓬꓲ ꓟ ꓕꓲ ꓙꓶꓻ ꓟ ꓕꓲ ꓢꓳꓸ ꓦ ꓪ꓿ ꓮ ꓔꓯ ꓫꓸ ꓡ ꓵ ꓠꓱ꓾ ꓮ ꓔꓯ ꓙꓰ ꓟꓽ ꓘꓴ ꓡ ꓒꓳꓹ ꓔꓳ ꓵ ꓠꓱ꓿ ꓬꓲ ꓔꓯ ꓣꓳ ꓔꓯ ꓧꓳꓽ ꓢꓴ ꓟꓳ-ꓫꓲ ꓔꓯ ꓒꓳꓹ ꓔꓳ ꓡꓯꓼ ꓧꓹ ꓬꓲ ꓫꓵꓽ ꓬꓲ ꓙꓵ ꓟꓳ-ꓫꓲ ꓔꓯ ꓒꓳꓹ ꓔꓳˍ ꓟ ꓠꓴ ꓢꓪꓸ ꓗ ꓠꓬꓲ ꓑ ꓫꓬꓼ ꓵ 16 ꓕꓱ ꓗꓪ ꓚ ꓡꓳꓸ ꓠꓬ ꓕꓽ ꓟꓲ-ꓡꓲ-ꓯ ꓢꓲ ꓯ-ꓣꓷ ꓡꓰ ꓠꓲ ꓒꓳꓹ ꓔꓳ ꓢꓲˍ ꓟ ꓠꓴ ꓔꓯ ꓓꓰꓽ ꓪꓴ-ꓢ ꓕꓱ ꓚꓵ ꓙ ꓥ ꓥ ꓠꓴ ꓔꓯ ꓖꓶ ꓕꓱ ꓡꓰ ꓕꓱ ꓡꓱ ꓐꓯ ꓡꓳ ꓟ꓿ ꓪ ꓕꓽ ꓪꓴ-ꓢ ꓠꓲ ꓐꓯ ꓩꓴ ꓡ ꓟ ꓡꓰ ꓐꓯˍ ꓠꓴ ꓪꓽ ꓔꓯ ꓠꓬ ꓬꓲꓼ ꓟꓬ ꓗꓪ ꓚꓳ ꓕꓱˍ ꓥ꓾ ꓦ ꓐꓬꓱꓽ ꓗꓪ ꓚꓳ ꓟꓳꓸ ꓖꓶˍ ꓥ꓿ ꓥꓪ ꓚꓳ ꓑꓸ ꓟꓳ-ꓫꓲ ꓔꓯ ꓠꓽ ꓒꓬꓱꓽ ꓔꓳꓹ ꓟꓬ ꓔꓳꓹ ꓫꓸ ꓕꓱ ꓦ ꓥ꓿ ꓠꓴ ꓪꓽ ꓮꓸ ꓫꓵ ꓪꓴꓸ ꓠꓬꓲ ꓔꓯ ꓕꓲ ꓠꓬ ꓘꓶꓻ ꓡꓶꓽˍ ꓥ ꓐꓯ ꓓꓴ ꓟ ꓕꓱ ꓡꓱ ꓐꓯ ꓩꓴ ꓡꓳ꓿ ꓕꓱ ꓡꓱ ꓵ ꓠꓱˍ ꓟ ꓒꓳꓹ ꓔꓳˍ ꓟ ꓟꓴ ꓗꓴꓸ ꓬꓲꓼ ꓘꓴ ꓟꓴꓽ ꓡꓳ ꓠꓬ ꓟꓴ ꓗꓴꓸ ꓢ ꓘꓪ ꓠꓬ ꓮꓸ ꓔꓳꓸ ꓓꓵꓽ ꓙ ꓟꓶ ꓓꓴ ꓕꓱ ꓡꓱ ꓫꓵꓽ ꓮ ꓑ ꓢ ꓞꓲ ꓮ ꓕꓯꓹ ꓟꓽ ꓙꓳ ꓠꓬꓲˍ ꓟ ꓗꓪ ꓕꓲ ꓠꓯꓼ ꓡꓰ ꓕꓲ ꓠꓯꓼ ꓟ ꓠ ꓑ ꓑꓹ ꓞꓰꓻ ꓪꓴ ꓡ ꓢ ꓢꓸ ꓜꓽ ꓕꓲ ꓖ ꓮ ꓡꓲ ꓜꓽ ꓡꓰ ꓜꓽ ꓕꓲ ꓖ ꓔꓳꓸ ꓫꓵꓽ ꓕꓲ ꓠꓬ ꓛꓲ ꓡꓳ ꓓꓰ ꓗꓪ ꓐꓰ ꓬꓲꓻ ꓙꓬ ꓓꓳ ꓡ ꓝꓲ꓾ ꓬꓲꓻ ꓙꓬ ꓘꓪꓽˍ ꓟ ꓔꓯ ꓛꓲ ꓡ ꓝꓲ꓿ ꓬꓲ ꓫꓵꓽ ꓬꓲ ꓙꓵ ꓓꓵꓽ ꓙ ꓟꓶ ꓓꓴ ꓓꓽ ꓟ ꓕꓲ ꓠꓬ ꓧꓳꓽ ꓢꓲ ꓠꓲ ꓩꓴˍ ꓥ ꓟꓲ ꓧꓳꓽ ꓢꓴ ꓔꓯ ꓟꓽ ꓠ ꓠꓹ꓾ ꓧꓳꓽ ꓢꓴ ꓔꓯ ꓔꓳꓹ ꓠꓲꓹ ꓫꓵ ꓪ ꓧꓳꓽ ꓪ ꓧꓳꓽ ꓪ ꓧꓳꓽ ꓫꓵꓻ ꓮꓸ ꓠꓬꓲꓽ ꓔꓯ ꓪꓴꓸ ꓓꓵ ꓕꓵꓼ ꓗꓹ ꓖꓰ ꓕꓯ ꓡꓰ ꓔ ꓟ ꓑꓶꓸ ꓓꓴ ꓧꓳꓽ ꓢꓴ ꓔꓯ ꓟꓽ ꓠ ꓠꓹ ꓕꓯ ꓪꓴ-ꓢ ꓦꓶꓻ ꓠꓲꓹ ꓬꓯꓼ ꓡꓳ꓿ ꓪꓴ-ꓢ ꓦꓶꓻ ꓠꓲꓹ ꓬꓯꓼ ꓡ ꓕꓯ ꓡꓲ ꓛꓲ ꓗꓪ 40 ꓘꓳꓼ ꓶꓻ ꓛꓳ ꓔꓬ ꓝꓲ ꓪ꓿ ꓖꓳ ꓗꓪ ꓬꓲ-ꓙꓲ ꓟꓵꓽ ꓗꓪ ꓐꓰ ꓓꓳ ꓡ ꓟ 20 ꓘꓳꓼ ꓗ ꓑꓳꓸ ꓟ ꓒꓬꓼ ꓫꓵꓻ ꓖꓴ ꓡꓰ ꓝꓴ ꓮꓽ ꓙꓵ ꓫꓴ ꓖꓳ ꓕꓯ ꓢꓲˍ ꓡꓰ ꓘꓷ-ꓠ ꓟꓵꓽ ꓗꓪ ꓓꓵꓽ ꓬꓰ ꓓꓴ ꓟ ꓥ ꓪ꓿ ꓮ ꓡꓲ ꓔ ꓠꓲ ꓓꓵꓽ ꓙ ꓟꓶ ꓓꓴ ꓢꓷꓸ ꓡꓰ ꓓꓴ ꓮ ꓟꓬ ꓟꓳꓻ ꓡꓰ ꓟꓳꓻ ꓟꓽ ꓠ ꓠꓹ꓿ ꓕꓲ ꓑꓹ ꓠ ꓠꓹ ꓟꓲ ꓦꓬꓼ ꓑ ꓒꓳꓹ ꓬꓲ ꓙꓳ꓿ 2 ꓒꓲ-ꓕꓱ ꓕꓳ 2 ꓕꓱ 22 ꓝꓲꓸ ꓗꓪ ꓐꓯˍ ꓟ ꓡꓰ ꓐꓰ ꓮꓸ ꓠꓽ ꓠꓬ ꓒꓲꓼ ꓗꓷ ꓗꓸ ꓠꓯꓸ ꓖꓳ ꓡꓶꓽ ꓤ ꓢꓲꓽ ꓡꓳ꓿ ꓮꓸ ꓣꓱꓽˍ ꓟꓲ ꓞꓲꓽ ꓗꓷ ꓗꓸ ꓠꓯꓸ ꓠꓱꓸ ꓛꓲ ꓒ ꓖꓵˍ ꓢꓰꓽ ꓡꓳ ꓙꓳ꓿ ꓠꓲꓹ ꓟ ꓡꓶꓸˍ ꓐꓯˍ ꓟꓲ ꓮꓽ ꓔꓳ ꓐꓯ꓾ ꓦꓯꓸ ꓑꓸ ꓔꓲ ꓬꓰ ꓓꓳ ꓡꓳ꓾ ꓦꓯꓸ ꓑꓸ ꓔꓲ ꓬꓰ ꓓꓳ ꓡꓳ꓿ ꓫꓱꓹ ꓒꓳꓹ ꓡꓶꓸ ꓟꓽ ꓠ꓾ ꓧꓳꓽ ꓢꓴ ꓟꓸ ꓢꓴ ꓘꓶꓽ ꓔꓯ ꓟꓽ ꓠ ꓠꓹ꓿ ꓕꓱ ꓡꓱ ꓔ ꓟꓽ ꓑꓶꓸ ꓓꓴ ꓪꓴ-ꓢ ꓖꓶ ꓙ ꓟꓴˍ ꓟ ꓘꓶꓹ ꓠꓽ ꓟꓵꓽ ꓐꓬꓽ ꓬꓰ ꓓꓳˍ ꓟ ꓟꓵꓽ꓾ ꓮꓸ ꓛꓲ ꓓꓳˍ ꓟ ꓟꓵꓽ꓾ ꓤ ꓢ ꓔꓬ ꓢ ꓟ ꓟꓵꓽ ꓔꓬ ꓪˍ ꓟꓽ ꓓ꓾ ꓛꓲ ꓟꓽ ꓓ꓿ ꓠꓬꓲꓸ ꓟꓲꓽ ꓘꓴ ꓜꓲ ꓞꓳ ꓠꓯꓸꓼ ꓗꓪˍ ꓟꓲ ꓕꓱ ꓡꓱ ꓥꓳ꓿ ꓣꓳ ꓔꓯ ꓖꓶ ꓙ ꓟꓴˍ ꓟ ꓠꓬ ꓟꓴꓽ ꓗꓪ ꓬꓲ ꓫꓵꓼ꓾ ꓟꓲ ꓠꓯ ꓬꓲ ꓫꓵꓼ꓾ ꓫꓵꓻ ꓡꓰ ꓟꓽ ꓘꓴ꓾ ꓟꓳꓽ ꓡꓰ ꓟꓽ ꓘꓴ꓾ ꓢꓯꓼ ꓐꓽ ꓟꓽ ꓘꓴ꓾ ꓪꓴ-ꓢ ꓐꓰ ꓕꓲ ꓪꓺꓼ ꓮ ꓕꓯˍ ꓟꓲ ꓔꓬ ꓙꓰ ꓓꓴ ꓥ ꓡꓳ꓿ ꓕꓱ ꓡꓱ ꓫꓵꓽ ꓗꓴꓷꓼ ꓗꓪ ꓣꓳ ꓔꓯˍ ꓟꓲ ꓖꓶ ꓙ ꓟꓴˍ ꓢꓲ ꓠꓬꓲꓸ ꓟꓲ ꓘꓴ ꓜꓲ ꓞꓳ ꓬꓰ ꓔꓬ꓾ ꓦ ꓡꓱ ꓢꓴ ꓬꓰ ꓔꓬ ꓟ ꓠꓬ ꓠꓬꓲ ꓗꓪ ꓛꓲ ꓠꓹ ꓟ ꓥ ꓡꓳ꓿ ꓟꓲ ꓠꓯ ꓕꓱ ꓟ ꓗꓪ ꓠꓬ ꓮ ꓠꓬ ꓐꓲ ꓡꓰ ꓮ ꓔꓳ ꓐꓲ ꓗꓹ ꓥꓳ꓿ ꓕꓲ ꓠꓬꓲ ꓠꓬ ꓟꓳꓼ ꓡ ꓓꓴ꓾ ꓕꓲ ꓠꓬꓲ ꓠꓬ ꓫꓵꓻ ꓡ ꓓꓴ ꓕꓯ ꓡꓰ ꓥ ꓪ꓿ ꓟꓽ ꓫꓵꓻ ꓞꓳ ꓤ ꓟꓽ ꓙꓳ꓾ ꓟꓽ ꓟꓳꓼ ꓞꓳ ꓤ ꓟꓽ ꓙꓳ꓾ ꓟꓳꓼ ꓡ ꓗꓴꓸ ꓠꓬ ꓫꓵꓻ ꓡ ꓗꓴꓸ ꓕꓯ ꓡꓰ ꓥ ꓪ꓿ ꓕꓱ ꓡꓱ ꓔ ꓟ ꓑꓶꓸ ꓓꓴ ꓕꓱ ꓡꓱ ꓫꓵꓽ ꓗꓪ ꓦꓬꓼ ꓠꓬꓲ ꓕꓱ ꓡꓱ ꓔ ꓕꓯ ꓣꓳ ꓐꓱ ꓶ ꓢꓲ ꓒꓽ ꓡꓰ ꓖꓶ ꓙ ꓟꓴˍ ꓟ ꓮꓽ ꓠꓱ ꓬꓲ-ꓙꓲ ꓟꓵꓽ ꓗꓪ ꓐꓰ ꓓꓳ ꓡ ꓢꓴ ꓔꓯ ꓠꓬ ꓧꓪꓽ ꓖꓳ ꓓꓱ ꓗꓪ ꓘꓶꓸ ꓠꓽ ꓟꓵꓽ ꓖꓶ ꓙ ꓟꓴ꓿ ꓮ ꓟꓶ ꓣꓳ ꓔꓯ ꓠꓬ ꓟꓴꓽ ꓗꓪ ꓪꓴ-ꓢ ꓔꓬ ꓟ ꓡꓳ ꓒꓱ ꓗꓪ ꓮ ꓕꓯꓽ ꓟꓲ ꓟꓲꓽ ꓟꓲ ꓦ ꓐ ꓟꓽ ꓠꓵˍ ꓟ ꓟꓵꓽ꓾ ꓮ ꓕꓯꓽ ꓟꓲ ꓕꓲ ꓞꓲꓼ ꓕꓲ ꓑ ꓡꓯꓸ ꓔꓬ ꓟ ꓟꓵꓽ꓾ ꓪꓴꓽ ꓧꓶˍ ꓟ ꓟꓵꓽ ꓟꓽ ꓥ꓾ ꓢꓲ ꓒꓽ ꓙꓽ ꓜꓲꓼˍ ꓡꓰ ꓐꓰ ꓙꓽ ꓜꓲꓼ ꓡ ꓟ ꓟꓵꓽ꓾ ꓢꓲ ꓒꓽ ꓢꓷꓸˍ ꓡꓰ ꓐꓰ ꓢꓷꓸˍ ꓟ ꓟꓵꓽ ꓗꓪ ꓣꓳ ꓔꓯˍ ꓟꓲ ꓬꓲ ꓔ ꓠꓯꓼ ꓟ ꓬꓲ ꓙꓶꓻ ꓟ ꓠꓽ ꓠꓲ ꓟꓯꓸ ꓡꓰ ꓒ ꓟꓯꓸ ꓡꓰ ꓟ ꓕꓲ ꓙꓶꓻ ꓗꓪ ꓛꓲ ꓓꓯꓳ꓿ ꓖꓳ ꓡꓱ ꓠꓬꓲ 2 ꓘꓳ ꓡꓱ ꓕꓳ ꓕꓳ ꓶ 11 ꓕꓱ 2 ꓝꓲꓸ ꓗꓪ ꓐꓯˍ ꓟ ꓡꓰ ꓐꓰ ꓠꓴ ꓪꓽ ꓔꓯ ꓠꓬ ꓙꓲ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳ ꓢꓲ ꓠꓴ ꓪꓽ ꓔꓯ ꓢꓽ ꓔ ꓥ ꓐꓰ ꓘꓳ ꓡꓱ ꓕꓳ ꓢꓲ ꓔꓯ ꓒꓳ-ꓡꓳ ꓡꓰ ꓐꓯ ꓖꓶˍ ꓟ ꓡꓰ ꓐꓰ ꓥꓳ꓿ ꓟꓳꓸ ꓖꓶ ꓓꓴ 3 ꓕꓱ 21 ꓝꓲꓸ ꓗꓪ ꓧꓪ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓠꓸ ꓠꓹ ꓟ ꓙꓵꓽ ꓪ ꓖꓶˍ ꓥꓳ꓿ ꓬꓲ ꓟꓯꓸ ꓡꓰ ꓒ ꓟꓯꓸ ꓡꓰ ꓟ ꓟꓽ ꓥ ꓠꓬ ꓪ ꓔꓲ ꓒ ꓪ ꓔꓲ ꓟ ꓟꓽ ꓥ ꓠꓬ ꓮ ꓡꓲ ꓐꓰ ꓢꓲ ꓪ ꓔꓲ ꓙꓵꓽ ꓠꓬꓲꓸ ꓕꓲ ꓗꓪ ꓠꓬꓲꓸ ꓠꓸ ꓠꓸ ꓡ꓿ ꓣꓳ ꓚꓱꓹ ꓢꓲ ꓒꓽ ꓣꓳ ꓢꓲ ꓒꓽ ꓠꓬ ꓣꓳ ꓔꓯ ꓬꓲ ꓟꓯꓸ ꓡꓰ ꓟ ꓡꓰ ꓐꓰ ꓚꓬꓹ ꓢꓲ ꓬꓲ ꓮ ꓡꓲ ꓗꓪ ꓔꓬ ꓠꓬ ꓣꓳ ꓔꓯ ꓖꓳ ꓗꓪ ꓔꓬ ꓝꓲ ꓠꓹ ꓟ ꓣꓳ ꓐꓱ ꓶ ꓟꓳꓸ ꓙ ꓔꓳ ꓙꓽ ꓖꓶ ꓔ ꓪ꓿ ꓬꓲ ꓤ ꓚꓵ ꓒꓬꓱꓼ ꓡ ꓠꓹ ꓟ ꓚꓳ ꓪꓴꓸ ꓙꓲꓽ ꓪ ꓑꓯꓹ ꓟꓶ ꓠꓹ ꓟ ꓣꓳ ꓐꓱ ꓶ ꓙꓽ ꓖꓶ ꓔꓳ꓿ ꓖꓳ ꓡꓱ ꓥ ꓟꓲ ꓧꓳꓽ ꓢꓴ ꓟꓳ-ꓫꓲ ꓔꓯ ꓟꓽ ꓠ ꓠꓹ ꓟ ꓑꓶꓸ ꓓꓴ ꓖꓳ ꓗꓪ ꓛꓲ ꓟꓽ ꓓ꓾ ꓖꓳ ꓗꓪ ꓓꓵ ꓖꓰ ꓟꓽ ꓓ ꓐꓰ ꓢꓷ ꓪ ꓓꓻ ꓥ ꓥꓳ꓿ ꓮꓽ ꓠꓱ ꓗꓪ ꓟ ꓬꓲ ꓚꓰꓹ ꓪꓴꓸ 19 ꯊꓱꓽ 22 ꓝꓲ 14 ꓝꓲ ꓗꓪ ꓡꓳꓸ ꓠꓬ ꓕꓯ ꓢꓳ-ꓓꓳ-ꓟ ꓐꓰ ꓳ-ꓟꓷ-ꓡ ꓥ꓿ ꓢꓳ-ꓓꓳ-ꓟ ꓐꓰ ꓳ-ꓟꓷ-ꓡ ꓢꓲ ꓔꓯ ꓪꓴ-ꓢ ꓮꓽ ꓘꓶꓸ ꓠꓲꓹ ꓠꓵ ꓮꓽ ꓘꓶꓸ ꓫꓱꓸ ꓤ ꓥ꓿ ꓬꓲ ꓡꓰ ꓟꓴꓽ ꓗꓪ ꓝꓲ ꓓꓴ ꓠꓬꓲꓽ ꓣꓳ ꓝꓲ ꓩꓴ ꓡ ꓪ꓿ ꓞꓳ ꓤ ꓒꓬꓱꓼ ꓡ ꓢꓲ ꓠꓲ ꓝꓲ ꓩꓴ ꓡꓳ꓿ ꓡꓳ-ꓔꓷ ꓡꓰ ꓬꓲ ꓦꓲ ꓗꓪ ꓘꓳ ꓣꓴ ꓗꓷꓳ꓿ ꓬꓲ ꓪꓽ ꓡꓰ ꓐꓯˍ ꓟ ꓟꓴꓽ ꓗꓪ ꓝꓲ ꓓꓴ ꓐꓯˍ ꓟ ꓠꓬ ꓕꓱ ꓗꓪ ꓔꓬ ꓟ ꓡꓳ ꓒꓱ ꓢꓴ ꓪꓴ-ꓢ ꓟꓽ ꓠꓲꓹ ꓒꓴˍ ꓟ ꓝꓴꓲ ꓓꓰꓽ ꓬꓰ ꓗꓷꓳ꓿ ꓖꓳ ꓡꓱ ꓠꓬꓲ ꓕꓱ ꓗꓪ ꓐꓯ ꓟꓴ ꓘꓶꓽ ꓠꓹ ꓟ ꓡꓻ ꓫꓵꓽ ꓥ ꓪ꓿ ꓫꓸ ꓠꓯꓹ ꓟꓲꓽ ꓟꓲ ꓜꓰꓽ ꓓꓳ ꓡ ꓠꓬ ꓔꓳꓸ ꓐꓳ ꓞꓰꓻ ꓡ ꓥꓳ꓿ ꓠꓲꓹ ꓞ ꓔꓶ ꓠꓲꓹ ꓞ ꓖꓰ ꓪꓽ ꓚꓲ ꓗꓴꓸ ꓚꓬꓴ ꓡꓳ ꓢꓯꓼ ꓗꓪ ꓔꓶ ꓡꓳ ꓬꓲ ꓝꓲ ꓐꓯ ꓠꓲ ꓟꓸ ꓦ ꓪ꓿ ꓮꓽ ꓘꓶꓸ ꓐꓯ ꓠꓽ ꓮꓽ ꓘꓶꓸ ꓪꓽ ꓫꓱ ꓡꓲ ꓥꓳ ꓤ ꓚꓬꓹ ꓔ ꓙꓳ꓿ ꓮꓸ ꓫꓵ ꓥ ꓟ ꓚꓰꓼ ꓪ ꓐꓯ ꓛꓶ ꓪꓴ-ꓢ ꓝꓲ ꓓꓴ ꓡꓰ ꓐꓯ ꓡ ꓥ ꓟꓲ ꓪꓽ ꓫꓱ ꓡꓲ ꓥꓳ ꓚꓬꓹ ꓦ ꓚꓬꓹ ꓡꓰ ꓟꓽ ꓚꓬꓹ꓿ ꓟꓽ ꓚꓬꓹ ꓟ ꓔꓯ ꓢ ꓡꓳ ꓔꓶ ꓕꓲ ꓦꓲ ꓖꓶ ꓟꓽ ꓚꓬꓹ ꓙꓳ ꓐ꓿ ꓮꓸ ꓫꓵ ꓟꓽ ꓚꓬꓹ ꓐꓵ ꓐꓵ ꓐꓯ ꓠꓲ ꓮ ꓮ ꓐꓯ ꓠꓲ ꓞꓱ ꓞꓱ ꓐꓯ ꓠꓲ ꓔꓲ ꓓꓳ ꓙꓳ꓿ ꓕꓱ ꓟ ꓡꓰ ꓔꓲ ꓗ ꓬꓰ ꓟꓵ ꓐꓯ ꓢꓲ ꓟꓴꓽ ꓗꓪ ꓝꓲ ꓓꓴ ꓫꓱꓸ ꓤ ꓢꓲ ꓠꓲ ꓡꓳ ꓔꓶ ꓦꓲ ꓢꓲ ꓟ ꓡꓯꓼ ꓪꓯ ꓜꓱꓽ ꓡꓳ ꓔꓶ ꓔꓯ ꓕꓲ ꓐ ꓜꓱꓽ ꓐꓶ ꓡꓶ ꓡꓶ ꓙꓳ꓿ ꓖꓳ ꓡꓳ ꓩꓴ ꓗꓸ ꓠꓬ ꓢꓲ ꓕꓲ ꓘꓶꓸ ꓕꓽ ꓒꓳꓹ ꓟꓲꓸ ꓓꓯ ꓡꓰ ꓙꓰ ꓡꓯꓼ ꓟꓲ ꓕꓽ ꓫꓳ ꓪꓽ ꓓꓲ ꓗꓪ ꓗꓷ ꓕꓽ ꓠꓽ ꓮ ꓡꓲ ꓥ ꓟꓲ ꓟꓽ ꓓꓯ ꓡꓳꓹ ꓔ ꓑꓳꓸ ꓠꓽ ꓠꓲ ꓠꓽ ꓟꓽ ꓓ ꓐꓰ ꓕꓱ ꓡꓱ ꓟꓸ ꓦ꓿ ꓪꓴꓸ ꓕꓽ ꓬꓰ ꓟꓲꓽ ꓠꓬꓲꓽ ꓫꓵꓸ ꓤ ꓙꓳ ꓢꓲ ꓐꓷ꓿ ꓪꓴꓸ ꓟ ꓔꓯ ꓟꓴꓽ ꓗꓪ ꓝꓲ ꓓꓴ ꓝꓮꓲ ꓕꓲ ꓣꓳ ꓟ ꓠꓲ ꓕꓲ ꓣꓳ ꓕꓲ ꓐꓽ ꓕꓲ ꓐꓽ ꓕꓲ ꓐꓽ ꓜꓲꓽ ꓢꓲ ꓠꓲ ꓬꓲ ꓪꓽ ꓡꓲ ꓟꓸ ꓡ ꓔꓯ ꓖꓳ ꓡꓳ ꓩꓴ ꓢꓳ-ꓓꓳ-ꓟ ꓡꓳ ꓒꓱ ꓗꓪ ꓙꓳ ꓪꓴꓸ ꓠꓬꓲ ꓗꓪ ꓛꓲ ꓔꓯꓹ ꓪꓴꓸ ꓫꓵꓽ ꓥ ꓐꓳ꓿ ꓖꓳ ꓡꓱ ꓗꓷ ꓡꓰ ꓕꓯ ꓕꓽ ꓛꓳꓽ ꓐꓯ ꓠꓴ ꓡꓯꓽ ꓘꓳ ꓡꓳ ꓔꓶ ꓦꓲ ꓢꓲ ꓟ ꓡ ꓛꓳꓽ ꓗꓹ ꓢꓲ ꓠꓲ ꓧꓪꓽ ꓪꓵꓽ ꓔꓴ ꓛꓴ ꓪꓴ ꓕꓽ ꓒꓴ ꓒꓴ ꓐꓯ ꓠꓲ ꓬꓲ ꓧꓳꓽ ꓟꓶ ꓤ ꓙꓳ ꓪ ꓡꓰ ꓐꓰ ꓠꓲ ꓗꓷ ꓡꓰꓳ ꓙꓳ꓿ ꓬꓲ ꓚꓰ ꓪꓴꓸ ꓕꓳ 19 ꓕꓱ 26 ꓝꓲ ꓗꓪ ꓖꓳ ꓡꓱ ꓐꓯ ꓥ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓧꓳꓽ ꓢꓴ ꓟꓸ ꓢꓴ ꓔꓯ ꓠ ꓠꓹ ꓟ ꓗꓪ ꓐꓰ ꓢꓲ ꓡꓰ ꓪꓴ-ꓢ ꓠꓲꓹ ꓒꓴˍ ꓟ ꓒꓬꓱꓼ ꓡ ꓓ꓿ ꓬꓲ-ꓫꓲ-ꓚꓰ 33 ꓕꓱ 4 ꓝꓲꓸ 6 ꓝꓲꓸ ꓗꓪ ꓡꓳꓸ ꓠꓬ ꓕꓯ ꓠꓴ ꓪꓽ ꓞꓳ ꓘꓹ ꓕꓲ ꓘꓹ ꓡꓳ ꓒꓱ ꓕꓲ ꓟ ꓗꓪ ꓚꓵ ꓕꓽ ꓠꓬ ꓡꓳꓹ ꓜꓳ ꓦꓲ ꓟ ꓕꓲ ꓦꓲ ꓫꓸ ꓙꓳ꓿ ꓮ ꓟꓶ ꓣꓳ ꓦꓬꓼ ꓠꓬꓲ ꓗꓪ ꓠꓬ ꓪꓽ ꓘꓴ ꓦꓲ ꓕꓲ ꓟ ꓫꓸ ꓐꓯˍ ꓟ ꓬꓲ ꓟꓸ ꓟꓲꓽ ꓥꓳ꓿ ꓡꓳꓹ ꓜꓳ ꓦꓲ ꓟ ꓕꓲ ꓮꓽ ꓟꓴ ꓚ ꓠꓬꓲ ꓠꓽ ꓢ ꓗꓪ ꓗꓪ ꓠꓬꓲ ꓠꓹ ꓓꓴ ꓟ ꓫꓸ ꓙꓳ꓿ ꓪ ꓓꓻ ꓗꓪ ꓕꓲ ꓣꓳ ꓠꓬꓹ ꓝꓲ ꓙꓳ꓿ ꓕꓲ ꓣꓳ ꓠꓬꓹ ꓝꓲ ꓢꓲ ꓠꓲ ꓦꓰ ꓚꓱꓹ ꓘꓹ ꓓꓳ ꓠꓽ ꓮꓸ ꓔꓳꓸ ꓟ ꓜꓲ ꓠꓬꓲ ꓟ ꓥ ꓠꓴ ꓪꓽ ꓙꓳ ꓪꓴꓸ ꓗꓪ ꓠꓲꓹ ꓞ ꓙꓰ ꓮꓸ ꓔꓳꓸ ꓟ ꓗꓪ ꓙꓰꓳ ꓐꓯ ꓠꓽ ꓟ ꓠꓬꓲ ꓗꓪ ꓠꓽ ꓠꓲ ꓟꓯꓼ ꓕꓲ ꓜꓴ ꓡꓳ ꓥ꓿ ꓮꓸ ꓫꓵ ꓥ ꓟꓽ ꓢꓲ ꓕꓲ ꓜꓴ ꓪꓰ ꓡꓱ ꓪꓰ ꓡꓱ ꓡ ꓥ ꓠꓲꓹ ꓞ ꓗꓪ ꓟꓯꓼ ꓜꓽ ꓜꓴ ꓟ ꓪꓴꓸ ꓗꓪ ꓙꓽ ꓖꓶ ꓗ ꓕꓱ ꓡꓱ ꓐꓯ ꓢꓴ ꓠꓯ ꓛꓴꓽ ꓙꓳ ꓢꓴ ꓡ ꓕꓽ ꓕꓱ ꓡꓱ ꓕꓱ ꓡꓱ ꓟꓸ ꓖꓶ ꓢꓴ ꓟ ꓕꓱ ꓡꓱ ꓬꓲ ꓦ ꓥ ꓐꓰ ꓬꓲ-ꓫꓲ-ꓚꓰ 33 ꓕꓱ 4 ꓝꓲ 6 ꓝꓲ ꓗꓪ ꓬꓲ-ꓫꓲ-ꓚꓰ ꓔꓯ ꓥ ꓟꓲ ꓬꓲ-ꓢꓷ-ꓡꓰ ꓡ ꓞꓳ ꓔꓯ ꓬꓲ ꓬꓰ ꓗꓽ ꓢꓴ ꓛꓳꓽ ꓠꓬꓲ ꓢꓴ ꓔꓱꓹ ꓠꓬꓲ ꓢꓴ ꓬꓲꓼ ꓠꓬꓲꓸ ꓖꓶ ꓢꓴ ꓝꓲ ꓦ ꓥ ꓙꓳ꓿ ꓖꓳ ꓡꓱ ꓥ ꓟꓲ ꓬꓲ-ꓫꓲ-ꓚꓰ ꓔꓯ ꓬꓲ-ꓢꓷ-ꓡꓰ ꓐꓴ ꓟꓽ ꓠ ꓠꓹ ꓙꓳ꓿ ꓟꓽ ꓠ ꓠꓹ ꓟ ꓑꓶꓸ ꓓꓴ ꓐ-ꓐꓲ-ꓡꓷ ꓡꓯꓼ ꓒꓯꓹ ꓗꓪ ꓡꓳꓽ ꓔꓯꓹ ꓙꓰˍ ꓟ ꓕꓱ ꓟ ꓪꓴꓸ ꓠꓬꓲ ꓥꓳ꓿ ꓥ ꓪꓽ ꓠꓬꓲꓸ ꓟꓲꓽ ꓪꓴ-ꓢ ꓚꓳ ꓑꓸ ꓚꓳ ꓟ ꓐꓴ ꓪꓴ-ꓢ ꓟꓲꓽ ꓗꓪ ꓟꓯꓻ ꓢꓴ ꓐꓴ ꓠꓬ ꓪꓴ-ꓢ ꓠꓽ ꓖꓶ ꓐꓯ ꓓꓻ ꓥꓳ꓿ ꓪꓴꓽ ꓪꓴꓽ ꓡꓳꓸ ꓕꓽ ꓠꓽ ꓠꓲ ꓧꓪꓸ ꓛꓲꓽ ꓠꓽ ꓔ ꓦꓰꓼ ꓘꓴꓻ ꓔꓬ ꓢꓴ ꓟ ꓪꓴꓽ ꓪꓴꓽ ꓡꓳꓸ ꓖꓶ ꓚꓬꓹ ꓡꓰ ꓟꓽ ꓚ ꓔꓬ ꓥꓳ ꓐꓯ ꓠꓲ ꓥ ꓠꓴꓽ ꓟꓵꓽ ꓗꓪ ꓧꓶꓸ ꓕꓯ ꓗꓳꓸ ꓡ ꓟ ꓗꓪ ꓟꓯꓼ ꓒꓽꓳ ꓕꓶꓻ ꓠꓲ ꓜꓽ ꓖꓴ ꓡꓯꓸ ꓤ ꓟꓶ ꓡꓯꓸ ꓪꓴꓽ ꓕꓶꓻ ꓕꓯ ꓣꓴ ꓡ ꓕꓽ ꓮꓸ ꓠꓽ ꓟ ꓮꓽ ꓘꓶꓻ ꓡꓴ ꓥ꓿ ꓮꓸ ꓠꓽ ꓪ ꓪꓴꓽ ꓪꓴꓽ ꓡꓳꓸ ꓕꓽ ꓠꓽ ꓠꓲꓹ ꓞ ꓠꓴ ꓡꓱꓽ ꓖꓴ ꓗꓪ ꓠꓴ ꓡꓱꓽ ꓥ ꓡꓱꓽ ꓖꓴ ꓗꓪ ꓥ ꓡꓱꓽ ꓚꓬꓰ ꓠꓽ ꓔ ꓔ ꓖꓳ ꓡꓱ ꓥ ꓟꓲ ꓚꓬꓹ ꓡꓰ ꓟꓽ ꓚ ꓠꓹ ꓠꓽ ꓠꓴ ꓡꓰ ꓡꓳꓹ ꓡꓳ ꓚꓵ ꓘꓶꓽ ꓛꓲ ꓘꓶꓽ ꓐꓲ ꓡꓰ ꓐꓯ ꓢꓲ ꓠꓲ ꓚꓬꓹ ꓡꓰ ꓟꓽ ꓚ ꓔꓯꓹ ꓕꓯ ꓦ ꓑ ꓢꓪꓸ ꓡꓰ ꓣꓴ ꓔꓯꓹ ꓖꓰ ꓓꓴ ꓟ ꓥꓳ꓿ ꓕꓲ ꓡꓰ ꓔꓳ ꓟꓽ ꓥ ꓡ꓿ ꓠꓬꓲꓸ ꓟꓲ ꓪꓴ-ꓢ ꓮꓸ ꓠꓽ ꓓꓴ ꓟ ꓥ ꓟꓲ ꓡꓳꓹ ꓜꓳ ꓦꓲ ꓗꓪ ꓔꓬ ꓢꓲ ꓛꓳꓽ ꓠꓬꓲ ꓔꓬ ꓟ ꓪꓴꓽ ꓪꓴꓽ ꓡꓳ ꓢꓴ ꓟ ꓥ ꓪ꓿ ꓠꓴ ꓟꓽ ꓡꓳ ꓢꓲ ꓠꓲ ꓙꓱꓽ ꓜꓴ ꓟ ꓢꓯꓼ ꓟꓬ ꓟꓶ ꓬꓰ ꓥꓳ ꓐꓯ ꓥꓳ ꓐꓯ ꓠꓲ ꓬꓲ ꓬꓰ ꓗꓽ ꓢꓴ ꓟ ꓔꓯ ꓧꓪ ꓓꓴ ꓥ꓾ ꓡꓳꓸ ꓢꓴ ꓟ ꓔꓯ ꓧꓪ ꓓꓴ ꓥ ꓕꓱ ꓡꓱ ꓐꓯ ꓪ꓿ ꓖꓳ ꓡꓱ ꓥ ꓟꓲ ꓠꓴ ꓠꓲ ꓪꓴꓽ ꓪꓴꓽ ꓐꓯ ꓖꓶ ꓖꓶ ꓕꓲ ꓜꓴ ꓞꓰꓽ ꓖꓶ ꓟꓽ ꓔ ꓡꓴꓽ ꓖꓶ ꓟꓽ ꓔ ꓥꓳ ꓐꓯ ꓠꓲ ꓬꓲ ꓝꓴꓲ ꓠꓯ ꓬꓲ ꓫꓵꓹ ꓫꓵꓽ ꓮ ꓡꓲ ꓗꓹ ꓡꓰ ꓗꓹ ꓐꓯ ꓟꓴ ꓘꓶꓽ ꓡꓰ ꓬꓲ ꓟꓶ ꓟꓽ ꓡꓳ ꓥꓳ ꓐꓯ ꓠꓴ ꓙꓲ ꓙꓳ ꓟꓽ ꓧꓪꓸ ꓛꓲ ꓥꓳ ꓐꓯ ꓙꓳ ꓡꓳ ꓒꓬꓱ ꓔꓬ ꓢꓴ ꓟ ꓙꓲ ꓙꓳ ꓡ ꓥ꓿ ꓖꓳ ꓡꓱ ꓥ ꓟ ꓑꓶꓸ ꓓꓴ ꓮ ꓡꓲ ꓬꓰ ꓡꓯ ꓐꓯ ꓐꓯ ꓕꓯ ꓔꓯ ꓥꓳꓽ ꓕꓲ ꓟ ꓓꓵꓽ ꓙꓽ ꓗꓹ ꓕꓽ ꓕꓱ ꓡꓱ ꓓꓵꓽ ꓙꓽꓳ꓿ ꓥ ꓠꓴꓽ ꓔꓯ ꓟꓸ ꓒ ꓬꓳ-ꓠ ꓠꓲ ꓚ ꓟꓳꓸ ꓡꓳ ꓫꓵꓽ ꓠꓴ ꓟꓲꓽ ꓟꓵꓽ ꓗꓪ ꓡꓳꓽ ꓧꓳꓽ ꓟ ꓧꓳꓹ ꓡ ꓙꓳ꓿ ꓡꓳꓹ ꓛꓲ ꓟ ꓕꓲ ꓪꓴꓽ ꓬꓲ ꓘꓵꓽ ꓟ ꓗꓪ ꓕꓶꓽ ꓕꓲ ꓗꓯꓸ ꓕꓶꓽ ꓕꓲ ꓗꓯꓸ ꓠꓬꓲꓽ ꓢ ꓐꓴ ꓕꓲ ꓗꓯꓸ ꓕꓲ ꓗꓯꓸ ꓕꓲ ꓗꓯꓸ ꓗꓯꓸ ꓔ ꓣꓳ ꓠꓬ ꓪꓽ ꓚꓲ ꓟ ꓗꓪ ꓟꓶꓽ ꓦ ꓦ ꓝꓲ ꓟ ꓗꓪ ꓟꓶꓽ ꓦ ꓜꓯꓼ ꓝꓲ ꓟ ꓗꓪ ꓮꓳ ꓞꓳ ꓗꓪ ꓠꓬꓲ ꓠꓹ ꓗꓹ ꓕꓽ ꓠꓽ ꓕꓲ ꓦꓬꓼ ꓟ ꓡꓯꓼ ꓠꓬꓲ ꓠꓬꓲꓽ ꓓꓵꓽ ꓛꓲ ꓐꓶꓽ ꓡ ꓐꓷˍ ꓙꓳ꓿ ꓕꓲ ꓟꓵꓽ ꓟ ꓕꓲ ꓧꓽ ꓡ ꓓꓴ ꓟ ꓕꓲ ꓦꓬꓼ ꓔꓯ ꓔꓯ ꓧꓽ ꓡ ꓮ ꓠꓴ ꓪꓽ ꓕꓲ ꓜꓴ ꓕꓱ ꓟ ꓠꓲ ꓡꓳꓽ ꓓꓳ ꓧꓳꓹ ꓡ ꓓꓴ ꓬꓰ ꓪ꓿ ꓛꓲ ꓡꓯ ꓐꓯ ꓢꓲ ꓠꓬ ꓙꓵꓻ ꓢꓴ ꓠꓽ ꓠꓲ ꓮ ꓣꓱꓽ ꓮ ꓶˍ ꓫꓵꓽ ꓫꓵꓽ ꓪꓴꓸ ꓡꓰ ꓗꓳ ꓐꓳ ꓚꓵꓸ ꓠꓬ ꓙꓳ ꓠꓬ ꓞꓳ ꓘꓹ ꓖꓴ ꓪꓴꓸ ꓡꓰ ꓡꓳꓽ ꓡꓳꓽ ꓟ ꓠꓲ ꓬꓲ ꓘꓴ ꓜꓰꓽ ꓢꓲ ꓠꓲ ꓡꓳꓽ ꓓꓳ ꓧꓳꓽ ꓓ ꓐꓷ ꓢꓲ ꓪꓴꓸ ꓔ ꓠꓽ ꓜꓽ ꓖꓴ ꓡꓯꓸ ꓢ ꓣꓳ ꓟ ꓠꓲꓹ ꓟ ꓗꓰꓼ ꓣꓳ꓿ ꓠꓲꓹ ꓟ ꓗꓰꓼ ꓢꓲ ꓗꓪ ꓢꓳ ꓠꓽ ꓙꓵꓽ ꓘꓰꓹ ꓖꓴ ꓓꓴ ꓟ ꓠꓽ ꓚꓬ ꓡꓰ ꓟ ꓚꓬ ꓔ ꓬꓲ ꓜꓳꓽ ꓤ ꓫꓬꓹ ꓢꓲ ꓠꓲ ꓡꓯꓼ ꓒꓯꓹ ꓤ ꓔꓳꓹ ꓠꓬ ꓔ ꓔ ꓤ ꓛꓳꓽ ꓗꓹ ꓠꓬ ꓢꓲ ꓠꓲ ꓡꓳꓽ ꓧꓳꓹ ꓧꓳꓹ ꓡ ꓕꓽ ꓡꓰ ꓧꓳꓹ ꓗ ꓡ ꓐꓷ ꓢꓲ ꓠꓬꓲ ꓠ ꓗꓹ ꓢꓯꓼ ꓐꓯ ꓢꓲ ꓠꓲ ꓪꓴꓸ ꓡꓰ ꓔꓲ ꓓꓳꓹ ꓙꓳ ꓗꓪ ꓬꓲ ꓜꓳꓽ ꓤ ꓜꓶꓽ ꓢꓲ ꓠꓲ ꓪꓴꓸ ꓗꓪ ꓠꓬꓲ ꓠꓬꓲ ꓙꓳ꓿ ꓮ ꓦꓳ ꓕꓲ ꓠꓽ ꓡꓳꓹ ꓤ ꓠꓽ ꓟꓽ ꓐꓯ ꓡꓰ ꓟꓽ ꓐꓯ ꓙꓳ ꓠꓽ ꓡꓳꓽ ꓧꓳꓹ ꓜꓽ ꓠꓬꓲ ꓟ ꓗꓪ ꓠꓽ ꓮꓸ ꓔꓳꓸ ꓟꓴꓽ ꓘꓴꓽ ꓜꓲ ꓠꓵ ꓜꓲ ꓠꓵ ꓔꓳꓸ ꓙꓳ꓿ ꓪꓴꓸ ꓕꓽ ꓡꓳꓽ ꓧꓳꓽ ꓟ ꓕꓲ ꓡꓲ ꓧꓳꓹ ꓡ ꓐꓷ ꓢꓲ ꓠꓲ ꓮꓸ ꓪꓴꓽ ꓕꓶ ꓛꓲ ꓡꓯꓽ ꓧꓪ ꓐꓷ ꓢꓲ ꓠꓲ ꓛꓽ ꓐꓲ ꓗꓴꓸ ꓕꓴ ꓪꓴꓸ ꓡꓰ ꓟꓴꓽ ꓘꓴꓽ ꓜꓲ ꓠꓵ ꓢꓴ ꓬꓰ ꓐꓷ ꓙꓳ꓿ ꓮ ꓔꓲ ꓑ ꓡꓳꓽ ꓧꓳꓽ ꓟ ꓧꓳꓽ ꓡ ꓚꓰꓼ ꓟ ꓐꓯ ꓔ ꓮꓽ ꓢꓴ ꓡꓰ ꓠꓴ ꓟꓲꓽ ꓠꓯ ꓬꓲ ꓟ ꓗꓪ ꓙꓳ ꓬꓲ ꓑꓬ ꓛꓲ ꓐꓴ ꓙꓳ꓿ ꓟꓵꓽ ꓟ ꓕꓲ ꓛꓬ ꓓꓽ ꓟ ꓗꓪ ꓠꓸ ꓘꓳ ꓡꓰ ꓐꓰ ꓫꓱ ꓖꓶ ꓡ ꓟ ꓑꓶꓸ ꓓꓴ ꓡꓱꓼ ꓡꓰ ꓟꓽ ꓔ ꓚꓬꓹ ꓡꓰ ꓚꓬꓹ ꓟꓽ ꓟꓶ ꓔ ꓠꓬ ꓜꓲ ꓠꓵ ꓔ ꓕꓽ ꓙꓳ ꓬꓲ ꓑꓬ ꓠꓴ ꓟꓲꓽ ꓠꓯ ꓬꓰ ꓛꓲ ꓢꓲ ꓠꓲ ꓢ ꓣꓳ ꓡꓱꓸꓼ ꓫꓵꓽ ꓢꓲ ꓠꓲ ꓕꓲ ꓣꓳ ꓟ ꓓꓰꓽ ꓬꓲ ꓟꓳꓻ ꓤ ꓟ ꓧꓪ ꓟꓳ ꓐꓯ ꓪꓴꓸ ꓟ ꓬꓲ ꓟꓶ ꓞꓳꓹ ꓙꓳ ꓐꓯ ꓞꓲꓼ ꓔꓯ ꓥꓳ ꓢꓲ ꓠꓲ ꓕꓲ ꓡꓰ ꓥꓳ ꓟꓶ ꓙꓳ꓿ ꓮ ꓡꓲ ꓔ ꓟꓸ ꓖꓶˍ ꓟꓲ ꓙꓴ ꓗꓽ ꓖꓶˍ ꓟꓲ ꓡꓳꓽ ꓓꓳ ꓧꓳꓹ ꓡꓳ ꓐꓯˍ ꓟꓲ ꓚꓬ ꓡꓰ ꓟꓽ ꓚ ꓬꓲ ꓜꓳꓽ ꓤ ꓜꓶꓽ ꓢꓲ ꓠꓯꓹ ꓗꓹ ꓠꓬ ꓥꓳ ꓐꓯ ꓥꓳ ꓐꓯ ꓠꓽ ꓠꓲ ꓫꓵꓻ ꓗ ꓓꓴ ꓟꓽ ꓓꓰꓽ ꓥꓳ꓾ ꓞꓳ ꓶ ꓓꓴ ꓟꓽ ꓓꓰꓽ ꓥꓳ꓿ ꓥ ꓪꓽ ꓖꓳ ꓟ ꓡꓰ ꓐꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓠꓴ ꓪꓽ ꓜꓳ ꓣꓳ ꓮꓽ ꓜꓽ ꓟꓶ ꓜꓽ ꓖꓶ ꓟꓽ ꓥꓳ ꓫꓬ ꓟꓽ ꓢꓷ꓿ ꓦꓵꓻ ꓠ ꓠꓻ ꓡ ꓕꓽ ꓠꓽ ꓠꓴ ꓔꓯ ꓓꓻ ꓡ ꓛꓲ ꓫꓬꓹ ꓡ꓿ ꓠꓯ ꓞꓲꓼ ꓤ ꓢꓲ ꓓꓻ ꓡ ꓡ꓿ ꓓꓻ ꓡ ꓟꓽ ꓠ ꓟ ꓕꓲ ꓒ ꓮ ꓔꓯ ꓠ ꓕꓲ ꓒ ꓕꓲ ꓐꓱ ꓐꓱ ꓟ ꓔꓯ ꓕꓲ ꓫꓵꓽ ꓠꓽ ꓛꓲ ꓠꓻ ꓧꓶ ꓕꓽ ꓢꓲ ꓠꓲ ꓖꓶ ꓦꓵꓻ ꓡ ꓥ꓿ ꓕꓲ ꓐꓱ ꓐꓱ ꓔꓯ ꓢ ꓠꓬꓲ ꓕꓽ ꓖꓶ ꓦꓵꓻ ꓡ ꓥ꓿ ꓕꓲ ꓐꓱ ꓐꓱ ꓔꓯ ꓠꓽ ꓠ ꓡꓰ ꓠꓬꓲꓽ ꓢ ꓙꓵꓹ ꓕꓽ ꓦꓵꓻ ꓡꓳ꓿ ꓮꓸ ꓫꓵ ꓪꓴꓸ ꓠꓬꓲ ꓥ ꓡ꓿ ꓬꓰ-ꓢꓴ ꓡꓰ ꓐꓱ ꓡꓯ ꓡꓳꓹ ꓬꓰˍ ꓟ ꓦꓬꓼ ꓠꓬꓲ ꓗꓪ ꓠꓬ ꓢꓰꓼ ꓡꓯꓽ ꓘꓳˍ ꓟ ꓐꓰ ꓓꓶꓽ ꓡꓯꓽ ꓘꓳˍ ꓟ ꓐꓰ ꓟꓵꓽ ꓪꓴꓽ ꓗꓪ ꓢꓷꓸ ꓡꓰ ꓓꓴ ꓬꓲ ꓫꓵꓻ ꓬꓲ ꓙꓵꓽ ꓟꓳꓻ ꓡ ꓥꓳ ꓐꓯˍ ꓟ ꓠꓴ ꓠꓬꓲ ꓠꓹ ꓗꓹ ꓠꓯꓸ ꓙꓳ꓿ ꓕꓲ ꓪꓴꓻ ꓕꓲ ꓪꓴꓻ ꓫꓵꓽ ꓜꓰꓽ ꓜꓰꓽ ꓕꓴ ꓕꓴ ꓩꓴ ꓓꓴ ꓟ ꓠꓴ ꓦ ꓜꓳꓽ ꓜꓯꓻ ꓪ ꓡꓰ ꓠꓴ ꓬꓽ ꓓꓳ ꓕꓲ ꓗ ꓩꓴ ꓓꓴ ꓟ ꓠꓴ ꓟ ꓪꓴꓸ ꓟ ꓢꓷꓸ ꓡꓰ ꓓꓴ ꓟꓽ ꓥ ꓡ꓿ ꓟꓵꓽ ꓪꓴꓽ ꓗꓪ ꓢꓷꓸ ꓡꓰ ꓓꓴ ꓐꓯ ꓓꓽ ꓖꓳ ꓡꓱ ꓥꓳ ꓡꓯ꓿ ꓮꓽ ꓠꓱ ꓦꓬꓼ ꓠꓬꓲ ꓗꓪ ꓠꓽ ꓖꓳ ꓡꓱ ꓫꓵꓽ ꓠꓽ ꓟꓽ ꓙꓳ ꓟ ꓓꓴ ꓙꓰ ꓠꓽ ꓟꓽ ꓙꓳ ꓟ ꓮ ꓟꓶ ꓣꓳ ꓦꓬꓼ ꓠꓬꓲ ꓗꓪ ꓕꓲ ꓙꓳ ꓪ ꓠꓬ ꓕꓲ ꓡꓲ ꓗꓷ ꓡ ꓕꓽ ꓠꓴ ꓮꓽ ꓓꓳ ꓢꓲ ꓗꓪ ꓢ ꓢ ꓤ ꓕꓲ ꓠꓲ ꓠꓬꓲ ꓗ ꓠꓬ ꓠꓴ ꓓꓵꓽ ꓙ ꓡ꓿ ꓠꓲꓹ ꓢꓲ ꓠꓲ ꓠ ꓕꓲ ꓚꓱꓹ ꓟꓽ ꓥ ꓔꓯ ꓢꓴ ꓕꓲ ꓕꓶꓻ ꓐꓶ ꓪꓴꓽ ꓡ ꓢꓲ ꓓꓰ ꓗꓪ ꓒꓳꓹ ꓞꓰꓻ ꓡ ꓔ ꓠꓽ ꓠꓴ ꓠꓽ ꓮ ꓡ ꓠꓽ ꓐꓯ ꓠꓬꓲ ꓟꓶ ꓚꓵ ꓫꓬꓹ ꓥ꓿ ꓮ ꓡꓲ ꓐꓯ ꓠꓬꓲ ꓟꓬ ꓕꓲ ꓑ ꓗꓪ ꓛꓲ ꓢꓯꓼ ꓐꓯ ꓥꓳ ꓟ ꓥ ꓪꓴꓸ ꓟ ꓔꓯ ꓓꓵꓽ ꓙ ꓕꓽ ꓟꓬ ꓪꓴꓽ ꓓꓰꓽ ꓚꓳ ꓠꓯ ꓗꓪ ꓙꓳ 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 ꓗꓰ ꓕꓽ ꓡꓳꓽ ꓟꓲꓽ ꓟꓬ ꓗꓰ ꓕꓽ ꓗꓳ ꓐꓹ ꓛꓲ ꓕꓽ ꓠꓽ ꓬꓲ ꓔꓯ ꓕꓲ ꓫꓵꓽ ꓟꓳꓻ ꓟ ꓠꓯ ꓓꓶ ꓠꓯ ꓓꓶ ꓘꓰꓽ ꓮꓸ ꓫꓵ ꓖꓶ ꓘꓳꓽ ꓦ ꓗꓴ ꓕꓳ ꓟ ꓕꓲ ꓡꓰ ꓕꓯ ꓟꓵꓽ ꓟ ꓟꓴꓽ ꓗꓪ ꓦꓬꓼ ꓡꓰ ꓔꓲ ꓔ ꓐꓷˍ꓿ ꓙꓳ ꓙꓳ ꓖꓳ ꓛꓱꓽ ꓟ ꓠꓽ ꓠꓽ ꓞꓳ ꓤ ꓞꓳ ꓤ ꓠꓯ ꓐꓴ ꓞꓶꓽ ꓐꓴ ꓞꓶꓽ ꓠꓯ ꓟꓳꓻ ꓓꓳ ꓟꓳꓻ ꓓꓳ ꓠꓯ ꓕꓲ ꓧꓲꓸ ꓕꓲ ꓒ ꓬꓲ ꓥꓳꓽ ꓬꓲ ꓥꓳꓽ ꓬꓲ ꓓꓯꓹ ꓕꓲ ꓫꓵꓽ ꓕꓱ ꓗꓽ ꓖꓶ ꓪ꓿ ꓮ ꓠꓽ ꓣꓳ ꓖꓶ ꓫꓵꓻ ꓡ ꓕꓽ ꓪꓴꓸ ꓡꓰ ꓔꓲ ꓗ ꓡ ꓛꓲ ꓶˍ ꓟ ꓓꓵꓽ ꓙꓽ ꓗꓹ ꓬꓲ ꓡꓳ ꓟ ꓡꓯꓼ ꓪ ꓟꓯꓹ ꓟꓯꓹ ꓐꓯ ꓠꓲ ꓮ ꓡꓲ ꓔ ꓠꓲ ꓥ ꓐꓯ ꓠꓬꓲꓸ ꓟꓲ ꓧꓪꓽ ꓖꓳ ꓓꓱ ꓔꓲ ꓢꓯꓸ ꓔꓬ ꓟꓲ ꓔꓲ ꓗꓪ ꓕꓳ ꓕꓲ ꓕꓶꓸ ꓝꓯꓼ ꓡ ꓔ ꓟꓬ ꓪꓴꓸ ꓕꓽ ꓢꓲ ꓠꓬꓲ ꓟꓴꓽ ꓗꓪ ꓝꓲ ꓓꓴ ꓪꓴꓸ ꓠꓬꓲ ꓮꓸ ꓫꓵ ꓫꓵ ꓟ ꓔꓯ ꓟꓳꓻ ꓗꓽ ꓖꓶ ꓡ ꓤ ꓠꓽ ꓠꓴ ꓮ ꓡꓲ ꓗ ꓡ ꓠꓹ ꓗꓷ ꓪꓴꓸ ꓡꓰ ꓗꓽ ꓟ ꓑꓶꓸ ꓓꓴ ꓦꓬꓼ ꓙꓳ ꓠꓬꓲ ꓙꓳ ꓕꓯ ꓠꓽ ꓕꓯ ꓖꓶ ꓣꓱꓽ ꓓꓰ ꓮ ꓕꓽ ꓖꓶ ꓧꓪꓸ ꓛꓲ ꓛꓲ ꓙꓽ ꓖꓶ ꓦ ꓡ ꓔ ꓟꓽ ꓥ ꓢꓲ ꓠꓲ ꓟꓸ ꓟꓲ ꓚ ꓚꓰ ꓧꓪ ꓠꓲ ꓚ ꓥꓳ꓿ ꓬꓲ ꓫꓵꓽ ꓮꓽ ꓟꓲ ꓫꓵ ꓟꓲ ꓖꓳ ꓡꓱ ꓚ ꓥꓳ꓾ ꓠꓬꓲ ꓟꓲ ꓖꓳ ꓡꓱ ꓚ ꓥꓳ꓿ ꓠꓴ ꓮꓽ ꓔꓳ ꓔ ꓓꓵꓽ ꓙ ꓚꓳ꓿ ꓮꓳ ꓑ ꓔꓲ ꓦꓯꓼ ꓐꓯ ꓠꓴ ꓟ ꓕꓲ ꓫꓵꓽ ꓕꓲ ꓫꓵꓽ ꓔꓳꓹ ꓜꓳꓽ ꓡ ꓕꓲ ꓠꓬꓲ ꓟ ꓡ ꓮ ꓡꓳ ꓐꓯ ꓠꓬꓲ ꓪꓽ ꓟꓶ ꓗ ꓡ ꓕꓲ ꓠꓬꓲ ꓟ ꓡ ꓮ ꓡꓲ ꓔ ꓢꓲ ꓒꓽ ꓠꓲ ꓠꓴ ꓔꓯ ꓡꓯꓼ ꓟ ꓡꓯꓹ ꓟꓽ ꓡꓳ ꓐꓯ ꓢꓲ ꓡꓯꓼ ꓒꓯꓹ ꓟ ꓧꓪ ꓡ ꓠ ꓔ꓿ ꓮ ꓕꓱ ꓟ ꓮꓽ ꓟꓲ ꓫꓵꓻ ꓟꓲ ꓖꓶ ꓠꓴ ꓔꓯ ꓠꓲꓽ ꓟ ꓡꓶꓸ ꓟꓽ ꓗꓴꓸ ꓔ ꓐꓷ ꓐꓯ ꓡ꓿ ꓕꓱ ꓡꓱ ꓗ ꓡ ꓦꓬꓼ ꓠꓬꓲ ꓗꓪ ꓣꓳ ꓮ ꓕꓯ ꓟꓲ ꓧꓪꓸ ꓛꓲ ꓦꓵꓻ ꓠ ꓠꓽ ꓪꓴꓸ ꓔꓴˍ ꓟ ꓠꓬ ꓦꓵꓻ ꓠ ꓠꓬ ꓠꓽ ꓬꓲ ꓟꓽ ꓓ꓿ ꓬꓰ-ꓢꓴ ꓟꓽ ꓬꓯꓼ ꓡ ꓔ ꓑꓳꓸ ꓠꓬ ꓪ ꓜꓲ ꓕꓲ ꓧꓪꓸ ꓪ ꓜꓲ ꓕꓲ ꓧꓪꓸ ꓡꓲꓽ ꓡ ꓟ ꓕꓲ ꓔꓲ ꓥ ꓪ꓿ ꓖꓳ ꓡꓱ ꓠꓬꓲ ꓪꓴ-ꓢ ꓤ ꓠꓱ ꓠꓽ ꓮꓸ ꓫꓵ ꓡꓲ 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 ꓪꓴ-ꓢ ꓡꓯꓼ ꓒꓯꓹ ꓠꓯꓸꓼ ꓗꓪ ꓔꓬ ꓐꓹ ꓐ ꓡꓯꓼ ꓒꓯꓹ ꓠꓯꓸꓼ ꓗꓪ ꓔꓬ ꓠꓬ ꓢꓯꓼ ꓟꓬ ꓔꓯ ꓮꓽ ꓟ ꓟꓲ ꓦꓴ ꓔꓯ ꓙꓰ ꓟꓽ ꓐ ꓡ ꓙꓳ꓿ ꓟꓳꓸ ꓖꓶ ꓓꓴ 3 ꓕꓱ 10 ꓝꓲꓸ ꓗꓪ ꓒꯤ-ꓡ-ꓕꓷ-ꓒꓲ-ꓬ ꓘꓴ ꓜꓲ ꓞꓳ ꓔꓯ ꓐꓯ ꓖꓶˍ ꓟ ꓠꓬ ꓮ ꓡꓲ ꓐꓯˍ꓾ ꓠꓴ ꓠꓬ ꓥꓪ ꓐꓯ ꓘꓶꓽ ꓔꓯ ꓠ ꓠꓹ ꓒꓵꓽ ꓛꓳˍ ꓟ ꓑꓶꓸ ꓓꓴ ꓟꓵꓽ ꓕꓯ ꓘꓳꓹ ꓕꓯ ꓗꓪ ꓜꓻ ꓠꓬꓲ ꓡ ꓟ ꓫꓵꓽ ꓠꓬꓲ ꓡ ꓟ ꓙꓲ ꓗꓪ ꓥꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓠꓴ ꓔꓯ ꓫꓬꓻ ꓙ ꓥꓳ ꓐꓰ ꓪꓴ-ꓢ ꓙ ꓟꓳ ꓘꓶꓽ ꓔꓯ ꓐꓯˍ꓿ ꓠꓬꓲꓸ ꓟꓲ ꓖꓳ ꓟ ꓠꓬ ꓣꓳ ꓜꓶꓻ ꓦꓬꓼ ꓠꓬꓲ ꓗꓪ ꓮꓸ ꓓꓲꓽ ꓣꓳ ꓚꓲˍ ꓟ ꓥ꓿ ꓪꓴ-ꓢ ꓡꓰ ꓫꓬꓻ ꓙ ꓡ ꓠꓹ ꓟ ꓠꓬ ꓮ ꓡꓲ ꓥ ꓟꓲ ꓪꓴ-ꓢ ꓡꓯꓼ ꓚꓳ ꓠꓯꓸꓼ ꓗꓪ ꓐꓰ ꓮ ꓕꓯˍ ꓟꓲ ꓪꓴ-ꓢ ꓠꓲꓹ ꓢꓲꓽ ꓙꓱꓽ ꓟ ꓕꓽ ꓬꓰ꓿ ꓮ ꓬꓲ ꓥ ꓤ ꓕꓱ ꓟ ꓕꓱ ꓡꓰ ꓔꓬ ꓬꓰ ꓠꓹ ꓟ ꓔ ꓓꓴ ꓟ ꓐꓯ ꓠꓯ ꓠꓲꓹ ꓘꓪ ꓟꓽ ꓫꓵ ꓚꓱꓹ ꓟ ꓣꓳ ꓕꓽ ꓗꓷ ꓡꓰ ꓝꓲ꓿ ꓮ ꓕꓯ ꓥ ꓟꓲ ꓪꓴ-ꓢ ꓐꓰ ꓣꓳ ꓙ ꓡꓯꓽ ꓘꓳˍ ꓟ ꓠꓬꓲꓽ ꓗꓳ ꓚꓬꓸ ꓗꓪ ꓗꓹ ꓛꓲ ꓛꓲ ꓠꓲꓹ ꓡꓱꓻ ꓡꓱ ꓪꓽ ꓢꓴ ꓐꓽ ꓠꓲꓽ ꓒꓴ ꓒꓴ ꓡꓯꓽ ꓡꓯ ꓕꓱ ꓡꓱ ꓬꓰ ꓠꓽ ꓟ ꓐꓱ ꓟ ꓠꓲ ꓠꓬꓲꓸ ꓟꓲ ꓧꓪꓸ ꓛꓲ ꓝꓲꓸ ꓟ ꓠꓽ ꓠꓲ ꓛꓲ ꓡ ꓪꓴ ꓫꓵꓽ ꓥ ꓪ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓠꓬꓲꓸ ꓟꓲ ꓣꓳ ꓙ ꓡꓯꓽ ꓘꓳ ꓗꓷˍ ꓟ ꓠꓬ ꓧꓳꓽ ꓢꓴ ꓡꓰ ꓧꓳꓽ ꓡ ꓟ ꓚꓱꓹ ꓗꓪ ꓬꓲ ꓜꓲꓼ ꓐꓰ ꓟꓽ ꓱꓽ ꓠꓱ ꓠꓲꓽ ꓛꓳ꓿ ꓧꓳꓽ ꓢꓴ ꓔꓯ ꓟꓽ ꓛꓳ ꓥꓳ ꓐꓯ ꓠꓬ ꓟꓴꓽ ꓗꓪ ꓝꓲ ꓓꓴ ꓡꓰ ꓧꓳꓽ ꓡꓰ ꓮꓽ ꓔꓳ ꓧꓳꓽ ꓢꓳ-ꓓꓳ-ꓟ ꓐꓰ ꓳ-ꓟꓷ-ꓡ ꓢꓴ ꓚꓱꓹ ꓟꓶ ꓟꓽ ꓓ꓿ ꓖꓳ ꓡꓱ ꓠꓬꓲ ꓣꓳ ꓠꓬ ꓠ ꓡꓳꓹ ꓒꓵꓽ ꓛꓳ ꓗꓴꓸ ꓢꓴ ꓪꓴ-ꓢ ꓤ ꓠꓱ ꓬꓰ ꓡꓯ ꓐꓯ ꓢꓲ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿ ꓟꓸ ꓟꓲ ꓐꓱ ꓶ ꓕꓲ ꓗꓪ ꓚꓳ ꓪꓽ ꓘꓴˍ ꓠꓲ ꓥꓪ ꓠꓴꓽ ꓔꓯ ꓠꓲꓹ ꓠꓴ ꓢꓴ ꓥꓪ ꓠꓴꓽ ꓐꓹ ꓐ ꓪꓴ-ꓢꓺꓳ꓾ ꓮꓽ ꓠꓱ ꓧꓳꓽ ꓢꓴ ꓔꓯ ꓟꓽ ꓠ ꓠꓹ ꓟ ꓑꓶꓸ ꓓꓴ ꓙ ꓟꓳ ꓔ ꓟ ꓗꓪ ꓛꓲ ꓟꓽ ꓓ ꓐꓷ꓿ ꓕꓳ ꓟ ꓠꓴ ꓕꓳ ꓶ ꓗꓪ ꓐꓳ ꓔ ꓟ ꓠꓬ ꓥꓪ ꓠꓴꓽ ꓐꓱ ꓶ ꓙꓳ ꓗ ꓖꓶ ꓓꓴ ꓥꓳ꓾ ꓥꓪ ꓠꓴꓽ ꓧꓪꓸ ꓛꓲ ꓓꓴ ꓥꓳ꓿ ꓖꓳ ꓡꓱ ꓠꓬꓲ ꓥꓪ ꓠꓴꓽ ꓠꓬ ꓧꓳꓽ ꓢꓴ ꓔꓯ ꓠ ꓠꓹ ꓐ ꓡ ꓠꓹ ꓟ ꓮꓽ ꓠꓱ ꓢꓷꓸ ꓠꓲꓹ ꓙꓳ ꓒ ꓐꓴˍ ꓡꓰ ꓐꓰ ꓠ ꓡꓳꓹ ꓒꓵꓽ ꓛꓳ ꓐ ꓡ ꓠꓹ ꓟ ꓠꓴ ꓠꓲꓹ ꓬꓰ ꓙ ꓡꓯ꓿ ꓮꓽ ꓠꓱ ꓒꓲ-ꓕꓱ ꓐꓴˍ ꓡꓰ ꓧꓳꓽ ꓟꓽ ꓓ ꓡꓲꓹ ꓟꓽ ꓓ ꓟ ꓗꓪ ꓐꓱ ꓡꓰ ꓥ ꓟꓲ ꓧꓳꓽ ꓢꓴ ꓔꓯ ꓠ ꓠꓹ ꓟ ꓑꓶꓸ ꓓꓴ ꓓꓳ ꓖꓬ ꓟ ꓡꓰ ꓐꓰ ꓠꓬꓲꓸ ꓟꓲ ꓠꓴ ꓤ ꓠꓴ ꓠꓱ ꓐꓴ ꓠꓴ ꓚꓳ ꓑꓸ ꓚꓳ ꓟ ꓐꓴ ꓡꓰ ꓧꓳꓽˍ ꓟ ꓠꓯꓸꓼ ꓗꓪ ꓠ ꓡꓳꓹ ꓒꓵꓽ ꓛꓳ ꓢꓴ ꓬꓰ ꓐ ꓡ ꓠꓹ ꓟ ꓬꓰ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿